ꓠꓬꓲꓸ ꓠꓬꓲ ꓢꓳꓸ ꓙ ꓡꓯꓽ ꓘꓳ ꓠꓲꓹ ꓫꓵ ꓟ ꓬꓲ ꓕꓲ ꓟꓳꓼ ꓠꓬ ꓬꓰ-ꓢꓴ ꓫꓵꓻˍ ꓟ ꓟꓲ ꓫꓵ ꓟꓬ ꓟ ꓔꓯ ꓝꓸ ꓠꓬꓹ ꓪ꓿ ꓬꓰ-ꓢꓴ ꓫꓵꓻˍ ꓟ ꓮ ꓠꓬ ꓙꓲ-ꓢꓴ ꓫꓵꓻˍ ꓟ ꓥ꓿ ꓫꓵꓻ ꓙˍ ꓟ ꓐꓯ ꓡꓰ ꓓꓻˍ ꓥ꓿ ꓬꓰ-ꓢꓴ ꓫꓵꓻ ꓙˍ ꓟ ꓮ ꓡꓲ ꓕꓲ ꓔꓳꓸ ꓗꓪ ꓫꓵꓻ ꓖꓶ ꓥ꓿ ꓖꓳ-ꓡ-ꓖꓳ-ꓕ ꓕꓲ ꓐꓯˍ ꓥ꓿ ꓮ ꓡꓲ ꓗꓪ ꓫꓵꓻ ꓗꓷ ꓟ ꓡꓯꓼ ꓐꓳ ꓔꓶꓸ ꓓꓴ ꓗꓪ ꓥ ꓥ꓿ ꓔꓶꓸ ꓓꓴ ꓗꓪ ꓫꓵꓻ ꓙ ꓥ꓿ ꓮ ꓡꓲ ꓐꓯ ꓠꓬ ꓬꓰ-ꓢꓴ ꓟꓽ ꓫꓵꓻ ꓙ ꓟꓽ ꓓ ꓕꓱ ꓡꓱ ꓗꓷ ꓡꓰ ꓥ꓿ ꓟꓲ ꓠꓯ ꓞꓳ ꓤ ꓠꓬ ꓝꓴꓲ ꓙꓳ ꓢꓴ꓾ ꓝꓴꓲ ꓑꓶꓸ ꓓꓴ ꓟꓲ ꓠꓯ ꓞꓳ ꓤ ꓠꓬ ꓫꓵꓻ ꓢꓴ꓾ ꓫꓵꓻ ꓟ ꓠꓯꓸꓼ ꓗꓪ ꓔꓬ ꓢꓴ ꓥ ꓕꓯ ꓫꓵꓻ ꓢꓲꓽ ꓒ ꓔꓯ ꓧꓪꓸ ꓡꓰ ꓢꓴ ꓟꓽ ꓙꓳ꓿ ꓝꓴꓲ ꓔꓯ ꓧꓪꓸ ꓡꓰ ꓢꓴˍ ꓟꓲ ꓟꓽ ꓙꓳ꓿ ꓡ ꓞꓳ ꓕꓲ ꓒꓳꓹ ꓗꓪ ꓚꓳ ꓟꓽ ꓐ ꓡ ꓟ ꓑꓶꓸ ꓓꓴ ꓪꓴ-ꓢ ꓡꓰ ꓬꓰ-ꓢꓴ ꓙꓲ-ꓢꓴ ꓔꓯ ꓝꓲ ꓩꓴ ꓡ ꓢꓲ ꓠꓬꓲ ꓡꓯꓼ ꓐꓳ ꓔꓶꓸ ꓓꓴ ꓗꓪ ꓫꓵꓻ ꓙ ꓗꓷꓳ꓿ ꓔꓯ ꓡꓯꓼ ꓐꓳ ꓔꓶꓸ ꓓꓴ ꓗꓪ ꓫꓵꓻ ꓙ ꓟ ꓑꓶꓸ ꓓꓴ ꓥ ꓡꓯꓼ ꓐꓳ ꓔꓶꓸ ꓓꓴ ꓕꓱ ꓟ ꓗꓪ ꓬꓰ-ꓢꓴ ꓫꓵꓻ ꓙ ꓠꓬꓲ ꓣꓳ-ꓟ 3 ꓕꓱ 26 ꓗꓪ ꓕꓱ ꓡꓱ ꓐꓯˍ ꓥ꓿ ꓪꓴ-ꓢ ꓠꓬ ꓙꓲ ꓫꓬ ꓢꓴ ꓥ ꓟ꓾ ꓪꓴ-ꓢ ꓠꓬ ꓙꓲ ꓫꓬ ꓢꓴ ꓥ ꓟ ꓟꓳꓸ ꓖꓶ ꓡꓳ ꓠꓴ ꓥ꓿ ꓙꓲ ꓫꓬ ꓟ ꓪꓴ-ꓢ ꓠꓬ ꓝꓴꓲ ꓔꓯ ꓐꓯ ꓟꓴ ꓟꓽ ꓘꓶꓽ ꓠꓽ ꓗꓷ ꓟꓽ ꓠ ꓥ꓿ ꓣꓳ ꓝꓴꓲ ꓙꓳˍ ꓟ ꓔꓯ ꓮꓽ ꓔꓳ ꓔꓳ ꓠꓽ ꓔ ꓟꓽ ꓠ꓾ ꓮꓽ ꓔꓳ ꓔꓳ ꓠꓽ ꓢꓲ ꓠꓬꓲ ꓐꓯ ꓟꓴ ꓟꓽ ꓘꓶꓽ ꓘꓶꓽˍ ꓟꓲ ꓗꓷ ꓔ ꓟꓽ ꓠ꓿ ꓖꓳ ꓡꓱ ꓠꓬ ꓙꓲ ꓫꓬ ꓢꓴ ꓪꓴ-ꓢ ꓠꓬ ꓙꓲ ꓫꓬ ꓢꓴ ꓥ ꓟ ꓟꓳꓸ ꓖꓶ ꓠ ꓗꓹ꓿ ꓡꓯꓼ ꓐꓳ ꓔꓶꓸ ꓓꓴ ꓗꓪ ꓪꓴ-ꓢ ꓠꓬ ꓙꓲ ꓫꓬ ꓢꓴ ꓥ ꓟ ꓟꓳꓸ ꓖꓶ ꓡꓳ꓿ ꓮ ꓡꓲ ꓑꓶꓸ ꓓꓴ ꓐꓯ ꓠꓬ ꓬꓰ-ꓢꓴ ꓔꓯ ꓡꓯꓼ ꓐꓳ ꓔꓶꓸ ꓓꓴ ꓗꓪ ꓫꓵꓻ ꓙ ꓗꓷ ꓝꓲˍ ꓟ ꓠꓬ ꓪꓴ-ꓢ ꓠꓬ ꓙꓲ ꓫꓬ ꓢꓴ ꓥ ꓠꓬꓲ ꓫꓵꓻ ꓙ ꓢꓴ ꓟꓽ ꓙꓳ ꓙꓳ ꓝꓴꓲ ꓖꓼ ꓖꓶ ꓟꓽ ꓠ꓾ ꓝꓴꓲ ꓔꓯ ꓫꓬꓻ ꓡꓰ ꓝꓲ ꓟꓽ ꓠ꓾ ꓫꓬꓻ ꓟ ꓔꓯ ꓧꓪꓸ ꓡꓰ ꓝꓲ ꓟꓽ ꓠ ꓟ ꓑꓶꓸ ꓓꓴ ꓫꓵꓻ ꓙ ꓢꓴ ꓕꓲ ꓣꓳ ꓙꓽ ꓖꓶˍ ꓟ ꓠꓬ ꓪꓴ-ꓢ ꓠꓬ ꓙꓲ ꓫꓬ ꓢꓴ ꓥ ꓟ ꓟꓳꓸ ꓖꓶ ꓫꓵꓽ ꓥ ꓥ꓿ ꓖꓳ ꓟ ꓡꓰ ꓟꓽ ꓞꓲ ꓡꓯꓼ ꓐꓳ ꓔꓶꓸ ꓓꓴ ꓗꓪ ꓬꓰ-ꓢꓴ ꓔꓯ ꓙꓲ ꓢꓴ ꓐꓴ ꓔꓯ ꓡꓰ ꓒꓬꓱꓼ ꓡ ꓝꓲˍ꓿ ꓬꓰ-ꓢꓴ ꓔꓯ ꓙꓲ ꓢꓴ ꓐꓴ ꓔꓯ ꓙꓲ ꓫꓬ ꓟ ꓢꓪꓸ ꓖꓶˍ ꓡꓳ ꓐꓯ ꓚꓬꓹ ꓖꓶˍ ꓡꓳ ꓥ꓿ ꓚꓬꓹ ꓖꓶˍ ꓟ ꓢꓪꓸ ꓖꓶˍ ꓕꓲ ꓫꓬꓼ ꓥꓳ ꓥ꓿ ꓚꓬꓹ ꓖꓶˍ ꓡꓳ꓿ ꓕꓱ ꓟ ꓔꓯ ꓐꓱ ꓫꓵꓽ ꓥ ꓥ꓿ ꓬꓰ-ꓢꓴ ꓡꓯꓼ ꓑꓳ ꓔꓶꓸ ꓓꓴ ꓗꓪ ꓫꓵꓻ ꓙ ꓗꓷ ꓕꓯ ꓪꓴ-ꓢ ꓠꓬ ꓙꓲ-ꓫꓬ-ꓢꓴ ꓥ ꓟ ꓟꓳꓸ ꓖꓶ ꓡꓳ ꓥ꓿ ꓙꓲ-ꓫꓬ-ꓢꓴ ꓕꓲ ꓣꓳ ꓠꓬ ꓝꓴꓲ ꓙꓳ ꓢꓴ ꓔꓯ ꓮ ꓡꓲ ꓥ ꓟꓲ ꓐꓯ ꓟꓴ ꓘꓶꓽ ꓠ ꓗꓹ ꓟ ꓑꓳꓸ ꓓꓴ ꓐꓯ ꓟꓴ ꓘꓶꓽ ꓟ ꓟꓳꓸ ꓖꓶ ꓡꓳ꓿ ꓮꓽ ꓟ ꓔꓯ ꓘꓶꓽ ꓗꓷ ꓥ ꓐꓯ ꓕꓯ ꓙꓲ-ꓢꓴ ꓔꓯ ꓘꓶꓽ ꓗꓷꓳ꓿ ꓣꓳ ꓬꓲ ꓛꓲ ꓬꓰ-ꓢꓴ ꓔꓯ ꓘꓶꓽ ꓗꓷ ꓟ ꓑꓶꓸ ꓓꓴ ꓬꓰ-ꓢꓴ ꓠꓬ ꓙꓲ-ꓫꓬ-ꓢꓴ ꓥ ꓥ꓾ ꓝꓴꓲ ꓙꓳ ꓢꓴ ꓖꓴ ꓟꓽ ꓥ꓾ ꓛꓬꓻ ꓗꓷ ꓢꓴ ꓖꓴ ꓟꓽ ꓥ꓿ ꓙꓲ-ꓫꓬ-ꓢꓴ ꓕꓲ ꓣꓳ ꓣꓳ ꓐꓱ ꓶ ꓫꓵꓻ ꓙ ꓗꓷ ꓕꓯ ꓬꓲ ꓔꓯ ꓙꓲ-ꓢꓴ ꓫꓵꓻ ꓙ ꓗꓷ ꓢꓴ ꓖꓳ ꓕꓲ ꓣꓳ ꓔꓯ ꓙꓲ-ꓢꓴ ꓔꓯ ꓙꓲ ꓫꓬ ꓟ ꓚꓬꓹ ꓖꓶˍ ꓥ ꓐꓯ ꓫꓵ ꓥ ꓔꓯ꓿ ꓬꓰ-ꓢꓴ ꓬꓲ ꓙꓲ ꓫꓬ ꓟ ꓣꓳ ꓔꓯ ꓑꓯꓹ ꓖꓶ ꓡ ꓫꓵ꓾ ꓣꓳ ꓔꓯ ꓖꓶ ꓡ ꓫꓵ꓿ ꓮ ꓕꓯ ꓣꓳ ꓠꓬ ꓙꓲ ꓫꓬ ꓟ ꓚꓬꓹ ꓟꓶ ꓡꓳ꓿ ꓖꓳ ꓡꓱ ꓠꓬ ꓙꓲ ꓫꓬ ꓢꓴ ꓪꓴ-ꓢ ꓐꓰ ꓙꓲ ꓫꓬ ꓟ ꓚꓬꓹ ꓟꓶ ꓢꓴ ꓪꓴ ꓠꓬ ꓕꓲ ꓡꓯꓽ ꓧꓳ ꓓ ꓟꓽ ꓓ꓿ ꓝꓴꓲ ꓖꓼ ꓖꓶˍ ꓟ ꓟꓶ ꓡꓳ꓿ ꓮ ꓡꓲ ꓐꓯ ꓠꓬ ꓝꓴꓲ ꓔꓯ ꓐꓯ ꓟꓴ ꓘꓶꓽ ꓖꓳ ꓥ ꓔꓲ ꓔꓪ ꓬꓰ-ꓢꓴ ꓫꓵꓻ ꓙ ꓟ ꓠꓬ ꓝꓴꓲ ꓔꓯ ꓐꓯ ꓟꓴ ꓘꓶꓽ ꓥ ꓥ꓿ ꓝꓴꓲ ꓔꓯ ꓐꓯ ꓟꓴ ꓘꓶꓽ ꓗꓷꓳ꓿ ꓮ ꓟ ꓠꓲ ꓡꓯꓼ ꓐꓳ ꓔꓶꓸ ꓓꓴ ꓗꓪ ꓥ ꓥ ꓔꓲ ꓔꓪ ꓝꓴꓲ ꓔꓯ ꓐꓯ ꓟꓴ ꓘꓶꓽ ꓐꓯ ꓕꓽ ꓟ ꓔꓯ ꓘꓶꓽ ꓐꓯ ꓬꓰ-ꓢꓴ ꓔꓯ ꓙꓰ ꓘꓶꓽ ꓫꓵꓽ ꓥ ꓥ꓿ ꓬꓰ-ꓢꓴ ꓠꓬ ꓣꓳ ꓝꓴꓲ ꓟꓯꓻ ꓢꓲ ꓠꓬꓲ ꓡꓯꓼ ꓐꓳ ꓔꓶꓸ ꓓꓴ ꓗꓪ ꓫꓵꓻ ꓙ ꓗꓷ ꓠꓬꓲ ꓝꓴꓲ ꓔꓯ ꓐꓯ ꓟꓴ ꓘꓶꓽ ꓗꓷꓳ꓿ ꓙꓲ ꓫꓬ ꓟ ꓪꓴ-ꓢ ꓠꓬ ꓝꓴꓲ ꓔꓯ ꓐꓯ ꓟꓴ ꓘꓶꓽ ꓠ ꓗꓹ ꓟ ꓡꓰ ꓐꓰ ꓐꓯ ꓟꓴ ꓘꓶꓽ ꓗꓷꓳ꓿ ꓮ ꓕꓯ ꓬꓰ-ꓢꓴ ꓠꓬ ꓣꓳ ꓐꓱ ꓶ ꓝꓴꓲ ꓕꓱ ꓟ ꓟꓯꓻ ꓢꓲ ꓫꓵꓻ ꓙ ꓗꓷꓳ꓿ ꓮ ꓕꓯ ꓫꓵꓻ ꓙ ꓗꓷ ꓟ ꓑꓶꓸ ꓓꓴ ꓫꓵꓻ ꓙ ꓗꓷ ꓢꓴ ꓖꓳ ꓕꓲ ꓣꓳ ꓔꓯ ꓙꓲ-ꓢꓴ ꓔꓯ ꓠꓬ ꓙꓲ ꓫꓬ ꓟ ꓕꓱ ꓡꓱ ꓚꓬꓹ ꓖꓶ ꓡ ꓫꓵ꓿ ꓖꓳ ꓡꓱ ꓠꓬ ꓬꓰ-ꓢꓴ ꓔꓯ ꓟꓽ ꓙꓲ-ꓢꓴ ꓥ ꓔ ꓑꓳꓸ ꓠꓬ ꓙꓲ ꓫꓬ ꓟ ꓚꓬꓹ ꓟꓶ ꓟꓽ ꓓ꓿ ꓬꓰ-ꓢꓴ ꓔꓯ ꓙꓲ-ꓢꓴ ꓣꓳ ꓐꓱ ꓶ ꓫꓵꓻ ꓙ ꓗꓷ ꓢꓴ ꓖꓳ ꓕꓲ ꓣꓳ ꓔꓯ ꓙꓲ-ꓢꓴ ꓠꓬ ꓙꓲ ꓫꓬ ꓟ ꓪꓴ-ꓢ ꓡꓰ ꓕꓱ ꓡꓱ ꓚꓬꓹ ꓖꓶ ꓡ ꓥ꓿ ꓖꓳ ꓡꓱ ꓠꓬ ꓣꓳ ꓔꓯ ꓮꓽ ꓟ ꓡꓰ ꓫꓴꓹ ꓣꓳ ꓥ꓾ ꓫꓴꓹ ꓣꓳ ꓚꓱꓹ ꓕꓲ ꓟ ꓮꓽ ꓟ ꓡꓰ ꓙꓽ ꓖꓶ ꓥ꓾ ꓪꓴ-ꓢ ꓡꓰ ꓙꓽ ꓖꓶ ꓥ꓿ ꓙꓲ ꓫꓬ ꓟ ꓔꓯ ꓛꓳ ꓪꓴ-ꓢ ꓠꓬ ꓙꓲ ꓫꓬ ꓢꓴ ꓥ ꓟ ꓑꓶꓸ ꓓꓴ ꓬꓲ ꓙꓲ ꓫꓬ ꓟ ꓔꓯ ꓛꓳ ꓢꓲ ꓠꓬꓲ ꓝꓴꓲ ꓔꓯ ꓐꓯ ꓟꓴ ꓘꓶꓽ ꓕꓯ ꓬꓰ-ꓢꓴ ꓔꓯ ꓘꓶꓽ ꓗꓷꓳ꓿ ꓘꓶꓽ ꓗꓷ ꓟ ꓑꓶꓸ ꓓꓴ ꓬꓰ-ꓢꓴ ꓔꓯ ꓙꓲ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓢꓴ ꓬꓰ-ꓢꓴ ꓔꓯ ꓙꓲ-ꓢꓴ ꓠꓬ ꓙꓲ ꓫꓬ ꓟ ꓟꓳꓸ ꓖꓶ ꓡꓳ꓿ ꓮ ꓡꓲ ꓐꓯ ꓠꓬ ꓔꓯ ꓪ ꓔꓱꓹ ꓠꓬ ꓪꓴ-ꓢ ꓠꓬ ꓝꓴꓲ ꓔꓯ ꓦꓶꓻ ꓟꓽ ꓦꓶ꓾ ꓝꓴꓲ ꓕꓱ ꓟ ꓔꓯ ꓠꓬ ꓘꓶꓸ ꓦꓶ ꓥ ꓥ꓿ ꓪꓴ-ꓢ ꓦꓶꓻ ꓟ ꓠꓬ ꓝꓴꓲ ꓔꓯ ꓦꓶ ꓡ ꓞꓳ ꓔꓯ ꓦꓶ ꓔꓬ ꓟꓽ ꓥ ꓥ꓿ ꓡ ꓞꓳ ꓠꓯꓸꓼ ꓗꓪ ꓝꓴꓲ ꓙꓳˍ ꓠꓬꓲ ꓪꓴ-ꓢ ꓡꓰ ꓝꓴꓲ ꓔꓯ ꓘꓶꓸ ꓠꓲꓹ ꓟ ꓦꓶ꓿ ꓝꓴꓲ ꓕꓱ ꓟ ꓔꓯ ꓠꓬ ꓡꓰ ꓠ ꓔ ꓐꓯ ꓟꓴ ꓘꓶꓽ ꓠ ꓗꓹ꓿ ꓮ ꓕꓯ ꓐꓯ ꓟꓴ ꓘꓶꓽ ꓠ ꓗꓹ ꓟ ꓪꓴ-ꓢ ꓦꓶꓻ ꓠꓲꓹ ꓐꓰ ꓝꓴꓲ ꓔꓯ ꓐꓯ ꓟꓴ ꓘꓶꓽ ꓠ ꓗꓹ ꓟ ꓗꓪ ꓮꓽ ꓟ ꓔꓯ ꓙꓰ ꓘꓶꓽ ꓖꓶ ꓥ꓿ ꓬꓰ-ꓢꓴ ꓔꓯ ꓘꓶꓽ ꓗꓷꓳ꓿ ꓬꓰ-ꓢꓴ ꓔꓯ ꓘꓶꓽ ꓗꓷ ꓕꓯ ꓪꓴ-ꓢ ꓦꓶꓽˍ ꓟ ꓠꓽ ꓗꓷ ꓟꓽ ꓠꓽ ꓗꓷ꓾ ꓦꓶꓽˍ ꓟ ꓠꓽ ꓗꓷꓳ ꓥ꓿ ꓦꓶꓻ ꓠꓲꓹ ꓠꓽ ꓗꓷꓳ꓿ ꓦꓶꓻ ꓠꓲꓹ ꓠꓽ ꓗꓷ ꓕꓯ ꓦꓶꓽˍ ꓟ ꓥ꓾ ꓦꓶꓻ ꓠꓲꓹ꓾ ꓦꓶꓻ ꓠꓲꓹ ꓕꓱ ꓟ ꓠꓬ ꓮꓸ ꓫꓵ ꓓꓳ ꓡ ꓪ ꓟꓶ ꓠꓬ ꓠꓵꓻ ꓠꓲꓹ ꓓꓳ ꓡꓳ ꓥ꓿ ꓬꓰ-ꓢꓴ ꓑꓶꓸ ꓓꓴ꓾ ꓬꓰ-ꓢꓴ ꓫꓵꓻ ꓙ ꓗꓷ ꓟ ꓑꓶꓸ ꓓꓴ ꓦꓶꓽˍ ꓟ ꓠꓽ ꓗꓷ ꓕꓯ ꓠꓵꓻ ꓠꓲꓹ ꓟꓳꓸ ꓖꓶ ꓐ ꓡꓳ꓿ ꓐꓯ ꓟꓴ ꓟꓽ ꓘꓶꓽ ꓘꓶꓽ ꓪꓴ-ꓢ ꓠꓵꓻ ꓠꓲꓹ ꓕꓱ ꓟ ꓟꓳꓸ ꓖꓶ ꓡ ꓟꓽ ꓠ ꓥ꓿ ꓮ ꓡꓲ ꓐꓯ ꓠꓬ ꓝꓴꓲ ꓕꓱ ꓟ ꓡ ꓞꓳ ꓠꓯꓸꓼ ꓗꓪ ꓙꓳˍ ꓟ ꓑꓶꓸ ꓓꓴ ꓖꓳ ꓟ ꓔꓯ ꓐꓯ ꓟꓴ ꓘꓶꓽ ꓠ ꓗꓹ꓾ ꓐꓯ ꓟꓴ ꓘꓶꓽ ꓗꓷ ꓕꓯ ꓢꓲˍ ꓡꓰ ꓦꓶꓻ ꓠꓲꓹ ꓕꓱ ꓟ ꓠꓬ ꓠꓵꓻ ꓠꓲꓹ ꓕꓱ ꓡꓱ ꓒꓬꓱꓼ ꓡꓳ ꓫꓵꓽ ꓥ ꓥ꓿ ꓖꓳ ꓟ ꓑꓶꓸ ꓓꓴ ꓬꓳ-ꓦ 3 ꓕꓱ 16 ꓝꓲꓸ ꓗꓪ ꓟꓲ ꓠꓯ ꓞꓳ ꓤ ꓔꓯ ꓠꓲꓹ ꓠꓵˍ ꓕꓱ ꓡꓱ ꓐꓯˍ ꓟ ꓥ꓿ ꓬꓰ-ꓢꓴ ꓔꓯ ꓙꓵꓻ ꓢꓴ ꓠꓬ ꓢꓯꓼ ꓟꓬ ꓝꓸ ꓟꓶˍ ꓓꓴ ꓥ꓿ ꓮ ꓡꓲ ꓠꓬ ꓙꓵꓻ ꓫꓬꓹ ꓟ ꓪꓴ-ꓢ ꓡꓰ ꓝꓴꓲ ꓙꓳ ꓢꓴ ꓐꓰ ꓪꓴ-ꓢ ꓠꓬꓲꓽ ꓗꓴꓸ ꓚ ꓗꓪ ꓙꓳˍ ꓟ ꓝꓴꓲ ꓕꓱ ꓟ ꓔꓯ ꓡꓯꓼ ꓐꓳ ꓔꓶꓸ ꓓꓴ ꓗꓪ ꓐꓯ ꓟꓴ ꓘꓶꓽ ꓗꓷꓳ꓿ ꓪꓴ-ꓢ ꓦꓶꓽˍ ꓟ ꓦꓶꓻ ꓠꓲꓹ ꓠꓽ ꓡꓰꓳ꓿ ꓦꓶꓻ ꓠꓲꓹ ꓠꓽ ꓡꓰ ꓕꓯ ꓠꓵꓻ ꓠꓲꓹ ꓟꓳꓸ ꓖꓶ ꓐ ꓡꓳ꓿ ꓠꓵꓻ ꓠꓲꓹ ꓑꓶꓸ ꓓꓴ ꓠꓬꓲꓸ ꓠꓬꓲ ꓣꓳ ꓠꓬ ꓬꓰ-ꓢꓴ ꓔꓯ ꓘꓳ ꓣꓴ ꓟꓶ ꓡꓰꓳ꓿ ꓪꓴ-ꓢ ꓔꓯ ꓘꓳ ꓣꓴ ꓟꓶ ꓡꓰꓳ꓿ ꓙꓲ ꓫꓬꓹ ꓟ ꓢꓪꓸ ꓖꓶ ꓡꓳ ꓕꓱ ꓡꓱ ꓐꓯ ꓫꓵꓽ ꓥ꓿ ꓙꓲ ꓫꓬꓹ ꓢꓴ ꓢꓪꓸ ꓖꓶ ꓡꓳ꓿ ꓚꓬꓹ ꓖꓶ ꓡꓳ꓿ ꓖꓳ ꓡꓱ ꓠꓬ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓑꓶꓸ ꓓꓴ ꓬꓲ ꓙꓲ ꓖꓴ ꓟꓶˍ ꓟ ꓬꓲ ꓪꓴꓸ ꓕꓲ ꓫꓵꓽ ꓠꓬ ꓫꓵꓽ ꓥ꓿ ꓬꓰ-ꓢꓴ ꓫꓵꓻ ꓙ ꓗꓷ ꓟ ꓗꓪ ꓐꓰ ꓟꓶˍ ꓟ ꓬꓲ ꓙꓲ ꓖꓴ ꓥ꓿ ꓙꓲ ꓖꓴ ꓪꓴꓸ ꓕꓲ ꓫꓵꓽ ꓠꓬ ꓬꓰ-ꓢꓴ ꓠꓬ ꓦꓶꓻ ꓠꓽ ꓡꓰˍ ꓟ ꓔꓲ ꓓꓴ ꓬꓲꓼ ꓗꓷꓳ꓿ ꓖꓳ ꓡꓱ ꓪꓴ-ꓢ ꓦꓶꓻ ꓠꓲꓹ ꓠꓽ ꓡꓰꓳ ꓐꓱ ꓫꓵꓽ ꓥ꓿ ꓬꓲ ꓙꓲ ꓖꓴ ꓠꓬ ꓪꓴ-ꓢ ꓦꓶꓻ ꓟ ꓠꓽ ꓡꓰꓳ꓿ ꓮꓸ ꓫꓵ ꓑꓶꓸ ꓓꓴ ꓪꓴ-ꓢ ꓦꓶꓻ ꓟ ꓠꓽ ꓡꓰ ꓥ ꓐꓯ ꓕꓯ ꓪꓴ-ꓢ ꓦꓶꓻ ꓠꓲꓹ ꓦꓶꓻ ꓠꓽ ꓡꓰˍ ꓟ ꓔꓲ ꓓꓴ ꓬꓲꓼ ꓗꓷꓳ ꓣꓳ ꓥ꓿ ꓦꓲ-ꓐꓬꓱ 9 ꓕꓱ 5 ꓝꓲꓸ ꓗꓪ ꓥ꓿ ꓙꓲ-ꓢꓴ ꓠꓬ ꓣꓳ ꓐꓱ ꓶ ꓣꓱꓽ ꓛꓰ ꓟꓶ ꓕꓲ ꓥ ꓕꓱ ꓡꓱ ꓐꓯˍ ꓥ꓿ ꓣꓱꓽ ꓛꓰ ꓟꓶ ꓕꓲ꓿ ꓖꓳ ꓕꓯ ꓠꓬꓲ ꓖꓶ ꓐꓯ ꓗꓷ ꓥ꓾ ꓣꓱꓽ ꓛꓰ ꓟꓶ ꓕꓲ ꓠꓬ ꓡꓰ ꓔꓳꓸ ꓙꓳ ꓫꓵꓽ ꓥ꓿ ꓘꓶꓽ ꓫꓵꓽ ꓝꓲꓸ ꓖꓶ ꓕꓯꓽ ꓢꓲ ꓗꓪ ꓥ꓾ ꓚꓲ ꓡꓳ ꓑꓶꓽ ꓠꓬꓲꓽ ꓟ ꓬꓲ ꓓꓴ ꓡꓯꓼ ꓕꓱ ꓡꓱ ꓓꓵ ꓞꓹ ꓟ ꓔꓱꓹ ꓔꓱꓹꓼ ꓗꓪ ꓪꓴ-ꓢ ꓙꓵꓽ ꓠꓬꓲꓸ ꓕꓲ ꓙꓳˍ ꓥ ꓥ꓿ ꓮ ꓕꓯ ꓣꓱꓽ ꓛꓰ ꓟꓶ ꓕꓲ ꓐꓯˍ ꓟ ꓠꓲ ꓪꓴ-ꓢ ꓙꓵꓽ ꓠꓬꓲꓸ ꓕꓲ ꓔꓯ ꓐꓯ ꓫꓵꓽ ꓥ ꓥ꓿ ꓮ ꓕꓯ ꓪꓴ-ꓢ ꓙꓵꓽ ꓠꓬꓲꓸ ꓕꓲ ꓕꓱ ꓟ ꓠꓲ ꓘꓶꓽ ꓫꓵꓽ ꓝꓲꓸ ꓖꓶ ꓕꓯꓽ ꓢꓲ ꓗꓪ ꓙꓳˍ ꓫꓵꓽ꓿ ꓮ ꓕꓯ ꓖꓳ ꓕꓲ ꓔꓳꓸ ꓗꓪ ꓬꓲ-ꓢꓷ-ꓡꓰ ꓐꓴ ꓠꓬ ꓕꓲ ꓘꓳꓼ ꓕꓲ ꓧꓪꓹ ꓔꓲ ꓒ ꓓꓽ ꓟ ꓖꓰ ꓢꓲ ꓠꓬꓲ ꓬꓲ ꓫꓵꓽ ꓟꓲ ꓠ ꓗꓹ ꓫꓵꓽ ꓥ ꓥ꓿ ꓪꓰ ꓛꓲ ꓟꓶ ꓕꓲ ꓗꓪ ꓫꓵꓽ ꓟꓲ ꓠ ꓗꓹ ꓫꓵꓽ꓾ ꓫꓵꓽ ꓧꓶ ꓠ ꓗꓹ ꓫꓵꓽ꓿ ꓖꓳ ꓕꓲ ꓔꓳꓸ ꓠꓬ ꓝꓴꓲ ꓖꓼ ꓖꓶ ꓖꓴ ꓥ ꓫꓵꓽ꓿ ꓮ ꓕꓯ ꓘꓶꓽ ꓫꓵꓽ ꓫꓵꓽ ꓗꓪ ꓟ ꓣꓱꓽ ꓛꓰ ꓟꓶ ꓕꓲ ꓠꓬ ꓮꓽ ꓟ ꓥ꓿ ꓘꓶꓽ ꓫꓵꓽ ꓫꓵꓽ ꓗꓪ ꓠꓬ ꓣꓱꓽ ꓛꓰ ꓟꓶ ꓕꓲ ꓔꓯ ꓟ ꓮꓽ ꓟ ꓥ꓿ ꓙꓲ-ꓢꓴ ꓥ ꓥ꓿ ꓙꓲ-ꓢꓴ ꓠꓬ ꓣꓳ ꓝꓴꓲ ꓖꓼ ꓖꓶˍ ꓟ ꓬꓲ ꓔꓶꓸ ꓒꓬꓱꓼ ꓡ ꓫꓵꓽ ꓥ꓿ ꓝꓴꓲ ꓖꓼ ꓖꓶ ꓟꓶˍ ꓟ ꓬꓲ ꓔꓶꓸ ꓠꓬ ꓬꓰ-ꓢꓴ ꓥ ꓫꓵꓽ꓿ ꓘꓶꓽ ꓫꓵꓽ ꓡꓱ ꓗꓪ ꓠꓬ ꓣꓱꓽ ꓛꓰ ꓟꓶ ꓕꓲ ꓗꓪ ꓥ ꓫꓵꓽ꓿ ꓠꓬꓲꓸ ꓠꓬꓲ ꓠꓬ ꓬꓰ-ꓢꓴ ꓙꓲ-ꓢꓴ ꓠꓯꓸꓼ ꓗꓪ ꓥ ꓫꓵꓽ꓿ ꓬꓰ-ꓢꓴ ꓙꓲ-ꓢꓴ ꓠꓬ ꓣꓱꓽ ꓛꓰ ꓟꓶ ꓕꓲ ꓖꓳ ꓟ ꓔꓯ ꓔꓯꓺ ꓔ ꓥ ꓥ꓿ ꓪꓴꓸ ꓠꓬꓲ ꓣꓳ-ꓟ-ꓕꓳ 3 ꓕꓱ 25 ꓗꓪ ꓐꓯˍ ꓟ ꓠꓬ ꓦꓶꓻ ꓠꓽ ꓡꓰˍ ꓟ ꓔꓲ ꓓꓴ ꓥ ꓡꓳ ꓓꓴ ꓥ꓿ ꓬꓰ-ꓢꓴ ꓠꓬ ꓙꓲ-ꓢꓴ ꓥ꓾ ꓙꓲ-ꓢꓴ ꓠꓬ ꓦꓶꓻ ꓠꓽ ꓡꓰˍ ꓟ ꓔꓲ ꓓꓴ ꓥ ꓡꓳ꓿ ꓮꓽ ꓟ ꓦꓶꓻˍ ꓟ ꓔꓯ ꓠꓽ ꓡꓰ ꓝꓲˍ꓾ ꓪꓴ-ꓢ ꓦꓶꓻˍ ꓟ ꓔꓯ ꓠꓽ ꓡꓰ ꓝꓲˍ ꓟ ꓔꓲ ꓓꓴ꓿ ꓮꓽ ꓠꓱ ꓕꓯ ꓟ ꓔꓲ ꓒ ꓐꓴ ꓠꓬ ꓙꓱꓽ ꓤ ꓔꓲ ꓖꓶ꓿ ꓬꓰ-ꓢꓴ ꓠꓬ ꓬꓲ ꓚꓲ ꓛꓬ ꓗꓳ ꓓꓱ ꓔꓲ ꓖꓶ ꓗꓷꓳ ꓕꓱ ꓡꓱ ꓐꓯˍ ꓥ꓿ 1 ꓬꓳ-ꓦ ꓕꓳ ꓶ 2 ꓕꓱ 2 ꓝꓲ ꓗꓪ ꓠꓬ ꓟꓵꓽ ꓗꓳꓹ ꓓꓵ ꓓꓵ ꓐꓱ ꓶ ꓐꓯ ꓕꓯ ꓕꓲ ꓟꓲ ꓠꓯ ꓡꓱꓸ ꓢꓴ ꓐꓱ ꓶˍ ꓟꓲ ꓥꓳ ꓐꓯ ꓠꓬꓲ꓿ ꓣꓳ ꓐꓱ ꓶ ꓐꓯˍ ꓟ ꓠꓲ ꓦ ꓡꓱ ꓢꓴ ꓔꓯ ꓐꓯ ꓔꓬ ꓥ ꓥ꓿ ꓦ ꓡꓱ ꓢꓴ ꓐꓱ ꓶˍ ꓡꓰ ꓟꓽ ꓞꓲ ꓕꓲ ꓟꓲ ꓠꓯ ꓡꓱꓸ ꓢꓴ ꓐꓱ ꓶ ꓥꓳ ꓕꓱ ꓡꓱ ꓐꓯ ꓫꓵ꓿ ꓮ ꓡꓲ ꓠꓬ ꓙꓳ ꓘꓳ-ꓪꓲ ꓐꓯˍ ꓟ ꓔꓯ ꓪꓽ ꓟꓽ ꓪꓽ ꓬꓰ꓿ ꓙꓳ ꓘꓳ-ꓪꓲ ꓐꓯˍ ꓟ ꓠꓬ ꓪꓴ-ꓢ ꓡꓰ ꓢꓽ ꓔ ꓢꓴ ꓐꓱ ꓶˍ ꓡꓰ ꓬꓰ-ꓢꓴ ꓫꓵꓻ ꓙ ꓥ ꓐꓯ ꓕꓲ ꓔꓳꓸ ꓐꓯˍ ꓟ ꓠꓬ ꓕꓲ ꓟꓲ ꓠꓯ ꓡꓱꓸ ꓢꓴ ꓐꓱ ꓶ ꓥ꓿ ꓣꓳ ꓐꓱ ꓶˍ ꓟꓲ ꓥꓳ꓾ ꓕꓲ ꓟꓲ ꓠꓯ ꓡꓱꓸ ꓐꓱ ꓶˍ ꓟꓲ ꓥꓳ꓾ ꓮꓽ ꓟ ꓙꓲˍ ꓟꓲ ꓓꓻ ꓥ ꓐꓯ ꓫꓵ ꓥ꓿ ꓮꓽ ꓟ ꓙꓲˍ ꓟꓲ ꓦꓶꓻ ꓠꓽ ꓡꓰˍ ꓟ ꓬꓰ-ꓢꓴ ꓡꓰ ꓔꓲ ꓗꓷ ꓟ ꓑꓶꓸ ꓓꓴ ꓝꓴꓲ ꓖꓼ ꓖꓶˍ ꓟ ꓟꓶˍ ꓥ꓿ ꓪꓴ-ꓢ ꓣꓳ ꓔꓯ ꓦꓶꓻ ꓟ ꓠꓽ ꓗꓷꓳ꓿ ꓬꓰ-ꓢꓴ ꓮ ꓡꓲ ꓐꓯ ꓠꓬ ꓪꓴ-ꓢ ꓬꓲ ꓦꓶꓻ ꓠꓲꓹ ꓕꓱ ꓟ ꓠꓬ ꓬꓰ-ꓢꓴ ꓡꓰ ꓟꓯꓼ ꓗꓷꓳ꓿ ꓮ ꓕꓯ ꓬꓰ-ꓢꓴ ꓔꓯ ꓣꓳ ꓙꓲˍ ꓟ ꓑꓶꓸ ꓓꓴ ꓬꓲ ꓙꓲ ꓫꓬ ꓟ ꓣꓳ ꓔꓯ ꓢꓪꓸ ꓖꓶ ꓡ ꓕꓯ ꓪꓴ-ꓢ ꓠꓬ ꓣꓳ ꓔꓯ ꓟꓽ ꓦꓶꓻꓳ꓿ ꓬꓲ ꓠꓵ ꓠꓲꓹ ꓟꓳꓸ ꓖꓶ ꓡꓳ ꓕꓱ ꓐꓯ ꓫꓵ ꓥ꓿ ꓦꓶꓻ ꓠꓲꓹ ꓕꓱ ꓟ ꓠꓬ ꓠꓵ ꓠꓲꓹ ꓑꓶꓸ ꓡꓰꓳ꓿ 1 ꓬꓳ-ꓦ 4 ꓕꓱ 10 ꓝꓲꓸ ꓗꓪˍ ꓟꓲ ꓮ ꓕꓱ ꓟ ꓫꓱꓸ ꓫꓱꓸ ꓐꓯ ꓔ ꓥꓳ ꓥ꓿ ꓪꓴꓸ ꓡꓰ ꓠꓬꓲ ꓢꓲꓽ ꓫꓬ ꓟ ꓪꓴ-ꓢ ꓥ꓾ ꓪꓴ-ꓢ ꓔꓯ ꓟꓳꓸ ꓐꓯ ꓕꓯ ꓠꓬ ꓢꓲꓽ ꓫꓬ ꓢꓴ ꓥ꓿ ꓢꓲꓽ ꓫꓬ ꓢꓴ ꓕꓲ ꓣꓳ ꓠꓬ ꓝꓴꓲ ꓔꓯ ꓮ ꓔꓳ ꓔꓳ ꓐꓯ ꓟꓴ ꓟꓽ ꓘꓶꓽ ꓘꓶꓽ ꓠꓽ ꓡꓰ ꓟꓽ ꓠ ꓦꓶꓻ ꓔꓬ ꓫꓵꓽ ꓥ ꓥ꓿ ꓮꓽ ꓗꓶꓸ ꓦꓶꓻ ꓫꓵꓽ ꓝꓴꓲ ꓮ ꓡꓲ ꓗꓪ ꓙꓳˍ ꓠꓬ ꓪꓴ-ꓢ ꓦꓶꓽˍ ꓟ ꓖꓶ ꓗꓪ ꓙꓳˍ ꓫꓵꓽ꓿ ꓮ ꓡꓲ ꓟꓲ ꓦꓶꓽ ꓠꓲꓹ ꓕꓱ ꓟ ꓔꓯ ꓠꓽ ꓡꓰ ꓠꓹ ꓟ ꓬꓰ-ꓢꓴ ꓔꓲ ꓗꓷꓳ꓿ ꓬꓲ ꓚꓲ ꓛꓬ ꓗꓳ ꓓꓱ ꓖꓶ ꓗꓷꓳ꓾ ꓬꓲ ꓢꓯꓼ ꓟꓬ ꓖꓶ ꓗꓷꓳ꓿ ꓖꓶ ꓗꓷ ꓕꓯ ꓙꓲ ꓫꓬꓹ ꓢꓴ ꓬꓲ ꓦꓶꓽˍ ꓟ ꓠꓬ ꓠꓽ ꓡꓰꓳ꓿ ꓖꓳ ꓠꓬ ꓦꓶꓽˍ ꓟ ꓠꓽ ꓡꓰ ꓕꓯ ꓬꓰ-ꓢꓴ ꓡꓰ ꓦꓶꓽ ꓠꓲꓹ ꓕꓱ ꓟ ꓟꓯꓻ ꓗꓷ ꓕꓯ ꓦꓶꓽ ꓠꓲꓹ ꓕꓱ ꓟ ꓠꓬ ꓬꓰ-ꓢꓴ ꓕꓯꓽ ꓢꓲ ꓗꓪ ꓬꓯꓼ ꓡꓰ ꓕꓯ ꓦꓶꓽˍ ꓟ ꓕꓱ ꓟ ꓬꓰ-ꓢꓴ ꓕꓯꓽ ꓢꓲ ꓬꓯꓼ ꓡꓰ ꓕꓯ ꓙꓲ ꓫꓬꓹ ꓢꓴ ꓪꓴ-ꓢ ꓡꓰ ꓬꓰ-ꓢꓴ ꓔꓯ ꓙꓵꓻ ꓢꓴ ꓐꓴ ꓔꓯ ꓮ ꓡꓲ ꓒꓬꓱꓼ ꓡ ꓝꓲ ꓐ ꓡ꓾ ꓙꓲ ꓫꓬꓹ ꓢꓴ ꓒꓬꓱꓼ ꓡ ꓝꓲ ꓐ ꓡ ꓥ꓿ ꓖꓳ ꓡꓱ ꓠꓬꓲ ꓬꓰ-ꓢꓴ ꓠꓯꓸꓼ ꓗꓪ ꓟꓽ ꓥ ꓐꓷˍ ꓠꓬ ꓙꓲ ꓫꓬꓹ ꓟ ꓒꓬꓱꓼ ꓡ ꓓꓴ ꓬꓲ ꓚꓱꓹ ꓟꓽ ꓙꓳˍ ꓥ꓿ ꓮ ꓡꓲ ꓫꓵꓽ ꓦ ꓡꓱ ꓚꓱꓹ ꓗꓪˍ ꓟꓲ ꓣꓳ ꓔꓯ ꓙꓲ ꓫꓬꓹ ꓟ ꓒꓬꓱꓼ ꓡ ꓝꓲ ꓟꓽ ꓐ ꓡ꓿ ꓮ ꓡꓲ ꓐꓯ ꓠꓬ ꓝꓴꓲ ꓟꓯꓻ ꓙ ꓢꓴ ꓬꓰ-ꓢꓴ ꓟꓽ ꓥ ꓠꓬꓲ ꓠꓱꓸ ꓐꓯꓼ ꓟꓸ ꓟꓲ ꓟꓽ ꓙꓳ꓿ ꓪꓴ-ꓢ ꓦꓶꓻ ꓠꓲꓹ ꓟꓯꓻ ꓙ ꓢꓴˍ ꓟꓲ ꓠꓱꓸ ꓐꓯꓼ ꓟꓽ ꓙꓳ꓿ ꓪꓴ-ꓢ ꓦꓶꓻ ꓟ ꓠꓽ ꓡꓰ ꓟ ꓟꓲ ꓬꓰ-ꓢꓴ ꓠꓯꓸꓼ ꓗꓪ ꓟꓽ ꓥ ꓕꓯ ꓠꓱꓸ ꓐꓯꓼ ꓗꓪ ꓟꓽ ꓙꓳ꓿ ꓖꓳ ꓡꓱ ꓠꓬꓲ ꓬꓰ-ꓢꓴ ꓠꓯꓸꓼ ꓗꓪ ꓔꓬ ꓢꓴ ꓐꓱ ꓶ꓾ ꓬꓰ-ꓢꓴ ꓔꓯ ꓙꓵꓻ ꓢꓴ ꓐꓱ ꓶ ꓠꓬ ꓪꓴ-ꓢ ꓦꓶꓻ ꓠꓲꓹ ꓬꓲ ꓕꓯꓽ ꓢꓲ ꓗꓪ ꓟꓽ ꓓ ꓓꓴ ꓥ꓿ ꓬꓰ-ꓢꓴ ꓡꓰ ꓟꓯꓻ ꓙ ꓗꓷꓳ꓿ ꓬꓰ-ꓢꓴ ꓣꓳ ꓐꓱ ꓶ ꓫꓵꓻ ꓙ ꓗꓷꓳ꓾ ꓣꓳ ꓝꓴꓲ ꓬꓲ ꓟꓯꓻ ꓙ ꓗꓷꓳ꓾ ꓪꓴ-ꓢ ꓦꓶꓻ ꓠꓲꓹ ꓟꓲ ꓟꓯꓻ ꓙ ꓗꓷꓳ꓿ ꓖꓳ ꓡꓱ ꓠꓬꓲ ꓣꓳ ꓠꓬ ꓬꓰ-ꓢꓴ ꓠꓯꓸꓼ ꓗꓪ ꓙꓲ ꓫꓬ ꓢꓴ ꓒꓬꓱꓼ ꓡ ꓥ꓿ ꓖ-ꓡ-ꓕꯤ-ꓬ 3 ꓕꓱ 13 ꓝꓲꓸ ꓗꓪ ꓐꓯˍ ꓕꓯ ꓕꓱ ꓡꓱ ꓐꓯˍ ꓥ꓿ ꓢꓲꓹ ꓜꓲ ꓗꓪ ꓥꓳ ꓔ ꓢꓴ ꓕꓱ ꓡꓱ ꓐꓯˍ ꓥ꓿ ꓮ ꓟꓶ ꓬꓲ ꓟꓸ ꓟꓲ ꓠꓴ ꓪꓽ ꓢꓲ ꓥꓳ ꓔ ꓢꓴ ꓢꓲꓹ ꓜꓲ ꓖꓶ ꓐꓯˍ ꓡꓯꓼ ꓐꓳ ꓔꓶꓸ ꓓꓴ ꓕꓱ ꓟ ꓔꓯ ꓖꓶ ꓐꓯˍ ꓫꓵꓽ ꓥ ꓥ꓿ ꓮ ꓡꓲ ꓐꓯ ꓠꓬ ꓮ ꓠꓱ ꓕꓯ ꓕꓯ ꓔꓶꓸ ꓟ ꓠꓬ ꓕꓱ ꓡꓯꓼ ꓒꓯꓹ ꓕꓱ ꓡꓱ ꓕꓱ ꓡꓱ ꓡꓯꓼ ꓐꓳ ꓔꓶꓸ ꓓꓴ ꓕꓱ ꓡꓱ ꓫꓬꓹ ꓢꓲ ꓕꓯ ꓔꓶꓸ ꓟ ꓖꓶ ꓙꓳ꓿ ꓡꓯꓼ ꓐꓳ ꓔꓶꓸ ꓓꓴ ꓟꓽ ꓙꓳ ꓙꓳ ꓕꓱ ꓡꓱ ꓢꓲꓹ ꓜꓲ ꓟ ꓗꓪ ꓕꓱ ꓡꓱ ꓕꓯ ꓔꓶꓸ ꓔ ꓫꓵꓽ ꓖꓶ ꓙꓳ꓿ ꓡꓯꓼ ꓒꓯꓹ ꓟꓽ ꓛꓶꓻ ꓛꓶꓻ ꓥ꓿ ꓡꓯꓼ ꓒꓯꓹ ꓟ ꓕꓱ ꓡꓱ ꓬꓰ ꓢꓲ ꓕꓯ ꓫꓵꓽ ꓡꓰ ꓙꓳ꓿ ꓮ ꓟ ꓠꓲꓽ ꓠꓲꓹ ꓞꓹ ꓫꓵꓽ ꓠꓬꓲ ꓕꓱ ꓡꓱ ꓠꓽ ꓔꓲ ꓡꓱ ꓡꓽ ꓗꓸ ꓗꓸ ꓕꓱ ꓡꓱ ꓟꓽ ꓥ ꓥ ꓠꓬꓲ ꓔ ꓔ ꓔꓲ ꓢꓲꓹ ꓜꓲ ꓕꓲ ꓜꓲ ꓔꓯ ꓔꓲ ꓕꓯ ꓔꓶꓸ ꓔ ꓟ ꓕꓯ ꓥꓳ ꓔ ꓟ꓿ ꓮ ꓕꓽ ꓟꓶ ꓓꓳ ꓗꓪ ꓢꓲꓹ ꓜꓲ ꓗꓪ ꓥꓳ ꓔ ꓢꓴ ꓖ-ꓡ-ꓕꓲ-ꓬ 3 ꓕꓱ 13 ꓝꓲꓸ ꓗꓪ ꓠꓬ ꓬꓰ-ꓢꓴ ꓠꓬ ꓣꓳ ꓐꓱ ꓶ ꓙꓱꓽ ꓘꓶꓽ ꓙꓱꓽ ꓔ ꓟ ꓒꓬꓱꓼ ꓡꓳ ꓐꓯ ꓫꓵꓽ ꓥ꓿ ꓙꓱꓽ ꓔ ꓟ ꓒꓬꓱꓼ ꓡꓳ꓿ ꓮꓸ ꓫꓵ ꓑꓶꓸ ꓓꓴ ꓒꓬꓱꓼ ꓡꓳ ꓐꓯ꓾ ꓣꓳ ꓐꓱ ꓶ ꓙꓱꓽ ꓔ ꓟ ꓒꓬꓱꓼ ꓡꓳ ꓐꓯ ꓟ ꓡꓯꓼ ꓐꓳ ꓔꓶꓸ ꓓꓴ ꓗꓪ ꓥꓳ ꓔ ꓟ ꓑꓶꓸ ꓓꓴ ꓐꓯ ꓫꓵꓽ ꓥ ꓥ꓿ ꓖꓳ ꓗꓪ ꓕꓯ ꓔꓶꓸ ꓔ ꓟ ꓮ ꓡꓲ ꓕꓱ ꓟꓲ ꓙꓱꓽ ꓔ ꓟ ꓡ ꓞꓳ ꓥ ꓕꓲ ꓐꓯ ꓫꓵꓽ ꓙꓱꓽ ꓘꓶꓽ ꓶꓻ ꓡꓰ ꓢꓴ꓿ ꓮ ꓕꓯ ꓣꓳ ꓐꓱ ꓶ ꓙꓱꓽ ꓘꓶꓽ ꓬꓰ-ꓢꓴ ꓡꓰ ꓟꓯꓻ ꓙ ꓗꓷꓳ꓿ ꓣꓳ ꓔꓯ ꓙꓱꓽ ꓔ ꓟ ꓙꓱꓽ ꓘꓶꓽ ꓬꓲ ꓡꓰ ꓟꓯꓻ ꓗꓷꓳ꓿ ꓮ ꓕꓯ ꓬꓲ ꓡꓰ ꓣꓳ ꓐꓱ ꓶ ꓙꓱꓽ ꓘꓶꓽ ꓣꓳ ꓔꓯ ꓬꓲꓼ ꓡ ꓠ ꓗꓹ ꓟ ꓬꓲ ꓟꓯꓻ ꓙ ꓗꓷ ꓕꓯ ꓣꓳ ꓠꓬ ꓮꓸ ꓫꓵ ꓗꓪ ꓐꓰ ꓩꓴ ꓗꓷ ꓟꓶˍ꓾ ꓙꓱꓽ ꓘꓶꓽ ꓗꓪ ꓐꓰ ꓩꓴ ꓗꓷ ꓟꓶ ꓡꓳ꓿ ꓬꓰ-ꓢꓴ ꓠꓯꓸꓼ ꓗꓪ ꓔꓬ ꓢꓴ ꓠꓬ ꓙꓱꓽ ꓘꓶꓽ ꓠꓯꓸꓼ ꓗꓪ ꓟꓽ ꓔꓬ꓾ ꓙꓱꓽ ꓘꓶꓽ ꓗꓪ ꓐꓰ ꓩꓴ ꓗꓷ ꓟꓶ ꓡꓰꓳ꓿ ꓕꓱ ꓡꓱ ꓐꓯ ꓫꓵꓽ ꓥ ꓥ꓿ ꓖ-ꓡ-ꓔꓲ-ꓬ 3 ꓕꓱ 13 ꓗꓪ ꓐꓯˍ ꓟ ꓠꓬ ꓠꓬꓲꓽ ꓡꓱ ꓥꓪꓽ ꓕꓱ 21 ꓗꓪ ꓐꓯˍ ꓟ ꓠꓬ ꓝꓴꓲ ꓟꓽ ꓙꓳ ꓢꓴ ꓔꓯ ꓝꓴꓲ ꓙꓳ ꓢꓴ ꓒꓬꓱꓼ ꓡ ꓝꓲ ꓕꓱ ꓡꓱ ꓐꓯˍ ꓥ꓿ ꓬꓰ-ꓢꓴ ꓠꓬ ꓝꓴꓲ ꓟꓽ ꓙꓳ꓿ ꓖꓳ ꓡꓱˍ ꓟꓲ ꓝꓴꓲ ꓙꓳ ꓢꓴ ꓡꓰ ꓐꓰ ꓡꓯꓼ ꓐꓳ ꓔꓶꓸ ꓓꓴ ꓗꓪ ꓬꓲ ꓔꓯ ꓕꓯꓼ ꓗꓷꓳ꓿ ꓝꓴꓲ ꓟꓽ ꓙꓳ ꓢꓴ ꓔꓯ ꓝꓴꓲ ꓙꓳ ꓢꓴ ꓡꓰ ꓐꓰ ꓒꓬꓱꓼ ꓡ ꓝꓲˍ ꓠꓬꓲ ꓝꓴꓲ ꓙꓳ ꓢꓴ ꓠꓬ ꓙꓲ ꓫꓬ ꓟ ꓒꓬꓱꓼ ꓡꓳ꓿ ꓕꓱ ꓡꓱ ꓐꓯ ꓫꓵꓽ ꓥ ꓥ꓿ ꓮ ꓕꓯ ꓝꓴꓲ ꓟꓽ ꓙꓳ ꓢꓴ꓾ ꓟꓽ ꓙꓳ ꓢꓴ ꓐꓯ ꓕꓯ ꓕꓱ ꓟ ꓠꓲ ꓬꓰ-ꓢꓴ ꓥ ꓥ꓿ ꓬꓰ-ꓢꓴ ꓠꓲ ꓮꓸ ꓫꓵ ꓒꓬꓱꓼ ꓡꓳ ꓐꓯˍ꓾ ꓝꓴꓲ ꓙꓳ ꓢꓴ ꓒꓬꓱꓼ ꓡꓳ꓿ ꓣꓳ ꓬꓲ ꓛꓲ ꓒꓬꓱꓼ ꓡ ꓫꓵꓽ ꓥ꓿ ꓮ ꓡꓲ ꓗꓪ ꓒꓬꓱꓼ ꓡ ꓐꓯ ꓕꓯ ꓡꓯꓼ ꓐꓳ ꓔꓶꓸ ꓓꓴ ꓗꓪ ꓐꓯ ꓔꓬ ꓫꓵꓽ ꓥ ꓥ꓿ ꓡꓯꓼ ꓐꓳ ꓔꓶꓸ ꓓꓴ ꓗꓪ ꓝꓴꓲ ꓙꓳ ꓢꓴ꓾ ꓝꓴꓲ ꓙꓳ ꓢꓴ ꓒꓬꓱꓼ ꓡꓳ꓿ ꓣꓳ ꓝꓴꓲ ꓟꓯꓻ ꓙ ꓟ ꓑꓶꓸ ꓓꓴ ꓐꓯ ꓫꓵꓽ ꓥ ꓥ꓿ ꓣꓳ ꓬꓲ ꓛꓲ ꓝꓴꓲ ꓙꓳ ꓢꓴ ꓫꓱꓸ ꓫꓱˍ ꓡꓯꓼ ꓐꓳ ꓔꓶꓸ ꓓꓴ ꓗꓪ ꓕꓯꓼ ꓗꓷ꓾ ꓙꓱꓽ ꓔ ꓢꓴ ꓫꓱꓸ ꓫꓱˍ ꓡꓯꓼ ꓐꓳ ꓔꓶꓸ ꓓꓴ ꓗꓪ ꓕꓯꓼ ꓗꓷ꓿ ꓕꓱ ꓡꓱ ꓕꓯꓼ ꓗꓷ ꓟ ꓑꓶꓸ ꓓꓴ ꓡꓯꓼ ꓐꓳ ꓔꓶꓸ ꓓꓴ ꓗꓪ ꓪꓴ-ꓢ ꓦꓶꓻ ꓠꓲꓹ ꓔꓯ ꓠꓽ ꓡꓰ ꓝꓲˍ ꓟ ꓬꓰ-ꓢꓴ ꓔꓯ ꓙꓲ ꓗꓷ ꓐꓷˍ ꓠꓬ ꓝꓴꓲ ꓙꓳ ꓢꓴ꓾ ꓝꓴꓲ ꓟꓽ ꓙꓳ ꓢꓴ ꓣꓳ ꓐꓱ ꓶ ꓝꓴꓲ ꓙꓳ ꓢꓴ ꓒꓬꓱꓼ ꓡ ꓟ ꓑꓶꓸ ꓓꓴ ꓝꓴꓲ ꓙꓳ ꓢꓴ ꓠꓬ ꓡꓰ ꓗꓷ ꓡꓰ꓿ ꓝꓴꓲ ꓟꓽ ꓙꓳ ꓢꓴ꓾ ꓝꓴꓲ ꓖꓼ ꓖꓶ ꓟꓶ ꓢꓴ ꓕꓱ ꓡꓱ ꓒꓬꓱꓼ ꓡꓳ ꓐꓯ ꓫꓵꓽ ꓥ꓿ ꓣꓳ ꓬꓲ ꓔꓯ ꓙꓲˍ ꓟ ꓑꓶꓸ ꓓꓴ꓾ ꓣꓳ ꓝꓴꓲ ꓬꓲ ꓟꓯꓻ ꓙ ꓟ ꓑꓶꓸ ꓓꓴ ꓣꓳ ꓠꓬ ꓝꓴꓲ ꓟꓽ ꓙꓳ ꓢꓴ꓾ ꓝꓴꓲ ꓗꓪ ꓐꓰ ꓩꓴ ꓗꓷ ꓟꓶ ꓢꓴ ꓒꓬꓱꓼ ꓡꓳ꓿ ꓟ ꓑꓶꓸ ꓓꓴ ꓕꓲ ꓡꓱꓽ ꓥꓪꓽ ꓕꓱ ꓫꓵꓽ ꓝꓲꓸ ꓗꓪ ꓥ꓿ ꓕꓲ ꓡꓱꓽ ꓥꓪꓽ ꓕꓱ ꓫꓵꓽ ꓝꓲꓸ ꓗꓪ ꓠꓬ ꓙꓲ-ꓢꓴ ꓬꓲ ꓗꓳ ꓓꓱꓽ ꓗꓪ ꓣꓳ ꓝꓴꓲ ꓟꓯꓻ ꓙ ꓗꓷꓳ ꓕꓱ ꓡꓱ ꓐꓯ ꓫꓵꓽ꓿ ꓙꓲ-ꓢꓴ ꓗꓳ ꓓꓱꓽ ꓗꓪ ꓣꓳ ꓝꓴꓲ ꓟꓯꓻ ꓙ ꓗꓷꓳ꓿ ꓛꓬꓼ ꓟꓵꓽ ꓗꓪ ꓣꓳ ꓫꓸ ꓙꓵ ꓠ ꓗꓹ ꓟ ꓬꓲ ꓛꓲ ꓬꓲ ꓫꓸ ꓙꓵ ꓗꓷꓳ꓿ ꓣꓳ ꓫꓵꓻ ꓠ ꓗꓹ ꓟ ꓬꓲ ꓛꓲ ꓬꓲ ꓫꓵꓻ ꓗꓷꓳ꓿ ꓪꓴ-ꓢ ꓦꓶꓻ ꓠꓲꓹ ꓣꓳ ꓔꓯ ꓬꓯꓼ ꓡ ꓠ ꓗꓹ ꓟ ꓬꓲ ꓔꓯ ꓬꓯꓼ ꓗꓷꓳ꓿ ꓡꓯꓼ ꓐꓳ ꓔꓶꓸ ꓓꓴ ꓗꓪ ꓕꓱ ꓡꓱ ꓬꓰ ꓗꓷꓳ꓿ ꓖꓳ ꓡꓱ ꓠꓬꓲ ꓬꓰ-ꓢꓴ ꓡꓯꓼ ꓐꓳ ꓔꓶꓸ ꓓꓴ ꓗꓪ ꓫꓸ ꓙꓵˍ ꓟ ꓕꓱ ꓟ ꓔꓯ ꓣꓳ ꓡꓳꓸ ꓠꓬꓲ ꓕꓯ ꓮ ꓟꓬ ꓫꓵꓽ ꓟꓳˍ꓿ ꓬꓰ-ꓢꓴ ꓗꓳ ꓓꓱꓽ ꓗꓪ ꓓꓶꓽ ꓠꓬꓲ ꓔꓲꓸ ꓠꓬꓲ ꓬꓰˍ ꓟ ꓙꓳ ꓟꓽ ꓙꓳ꓿ ꓟꓽ ꓕꓯꓼ ꓔꓶꓸ ꓧꓶꓸ ꓕꓯ ꓡꓰ ꓓꓶꓽ ꓠꓬꓲ ꓔꓲꓸ ꓠꓬꓲ ꓕꓱ ꓡꓱ ꓬꓰˍ ꓥ꓿ ꓝꓮꓲ ꓠꓬ ꓮ ꓡꓲ ꓬꓲ ꓫꓵꓽ ꓙꓳˍ꓿ ꓟꓶꓽ ꓶꓻ ꓔꓲꓸ ꓧꓳꓽ ꓠꓬꓲ ꓬꓲ ꓫꓵꓽ ꓙꓳˍ ꓥ ꓥ꓿ ꓟꓶꓽ ꓶꓻ ꓔꓲꓸ ꓧꓳꓽ ꓠꓬꓲ ꓕꓱ ꓟ ꓗꓸ ꓠꓯꓸ ꓡꓯꓼ ꓐꓳ ꓔꓶꓸ ꓓꓴ ꓗꓪ ꓟꓽ ꯊꓯꓼ ꓗꓷˍ꓾ ꓡꓯꓼ ꓐꓳ ꓔꓶꓸ ꓓꓴ ꓗꓪ ꯊꓯꓼ ꓗꓷꓳ꓿ ꓧꓪꓽ ꓖꓳ ꓓꓱ ꓗꓪ ꓟꓽ ꓫꓸ ꓙꓰˍ꓾ ꓫꓸ ꓙꓰ ꓗꓷꓳ꓿ ꓖꓳ ꓟ ꓡꓰ ꓟꓽ ꓞꓲ ꓦ ꓕꓲ ꓒꓳꓹ ꓗꓪˍ ꓟꓲ ꓫꓸ ꓙꓰˍ ꓥ ꓡꓳ꓿ ꓬꓰ-ꓢꓴ ꓡꓯꓼ ꓐꓳ ꓔꓶꓸ ꓓꓴ ꓗꓪ ꓫꓵꓻˍ ꓟ ꓕꓱ ꓟ ꓠꓬ ꓧꓪꓽ ꓗꓪˍ ꓟꓲ ꓫꓸ ꓙꓰ꓾ ꓦ ꓗꓪˍ ꓟꓲ ꓫꓸ ꓙꓰ ꓟꓶ ꓡꓰꓳ꓿ ꓣꓳ ꓛꓬꓽ ꓟꓵꓽ ꓗꓪ ꓙꓰ ꓬꓲ ꓛꓲ ꓬꓲ ꓚꓲ ꓛꓬ ꓙꓰ ꓗꓷꓳ ꓕꓱ ꓡꓱ ꓐꓯ ꓫꓵꓽ ꓥ꓿ ꓟ-ꓕꓲ 26 ꓕꓱ 39꓾ 6 ꓕꓱ 39꓾ 42꓾ 27 ꓕꓱ 46 ꓪꓴꓸ ꓗꓪ ꓙꓳˍ ꓥ ꓥ꓿ ꓬꓲ-ꓢ-ꓬ 53 ꓕꓱ 4 ꓝꓲꓸ ꓗꓪ ꓐꓰ 11 ꓝꓲꓸ ꓗꓪˍ ꓟꓲ ꓬꓰ-ꓢꓴ ꓫꓸ ꓙꓵˍ ꓟ ꓥ꓿ ꓕꓱ ꓟ ꓔꓯ ꓐꓯ ꓔ ꓥ ꓥ꓿ ꓖꓳ ꓡꓱ ꓠꓬꓲ ꓬꓰ-ꓢꓴ ꓡꓯꓼ ꓐꓳ ꓔꓶꓸ ꓓꓴ ꓗꓪ ꓫꓸ ꓙꓵ ꓢꓲ ꓠꓬꓲ ꓧꓪꓽ ꓗꓪˍ ꓟꓲ ꓦ ꓗꓪˍ ꓟꓲ ꓫꓸ ꓙꓵ ꓢꓲ ꓠꓬꓲ ꓣꓳ ꓝꓴꓲ ꓐꓱ ꓶ ꓫꓵꓻ ꓙ ꓗꓷ ꓟ ꓗꓪ ꓐꓰ ꓪꓴ-ꓢ ꓦꓶꓻ ꓠꓲꓹ ꓠꓽ ꓡꓰꓳ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓬꓰ-ꓢꓴ ꓠꓯꓸꓼ ꓗꓪ ꓔꓬ ꓢꓴ ꓔꓯ ꓪꓴ-ꓢ ꓟꓽ ꓦꓶꓻ꓿ ꓪꓴ-ꓢ ꓦꓶꓻ ꓟ ꓠꓽ ꓗꓷꓳ꓿ ꓖꓳ ꓡꓱ ꓟꓲ ꓬꓰ-ꓢꓴ ꓠꓯꓸꓼ ꓗꓪ ꓟꓽ ꓔꓬ ꓐꓷˍ ꓠꓬꓲ ꓦꓶꓻ ꓠꓲꓹ ꓠꓯꓸꓼ ꓗꓪ ꓔꓬ ꓢꓰꓽ ꓡꓳ꓿ ꓬꓰ-ꓢꓴ ꓫꓵꓻ ꓙ ꓗꓷ ꓟ ꓑꓶꓸ ꓓꓴ ꓪꓴ-ꓢ ꓠꓬ ꓠꓲꓹ ꓘꓪ ꓫꓵ ꓡꓰꓳ ꓥ꓿ ꓬꓲ ꓦꓶꓻ ꓠꓲꓹ ꓬꓲ ꓦꓶꓻ ꓔꓬ ꓟ ꓠꓬ ꓠꓲꓹ ꓘꓪ ꓫꓵ ꓡꓰꓳ꓿ ꓖꓳ ꓡꓱ ꓠꓬꓲ ꓝꓴꓲ ꓖꓼ ꓖꓶ ꓠꓹ ꓟ ꓗꓹ ꓘꓶꓽ ꓣꓳ ꓔꓯ ꓒꓴ ꓖꓶ ꓔ ꓥ꓿ ꓬꓰ-ꓢꓴ ꓠꓬ ꓪꓴ-ꓢ ꓦꓶꓻ ꓟ ꓔꓯ ꓠꓽ ꓡꓰ ꓝꓲ ꓟ ꓑꓶꓸ ꓓꓴ ꓝꓴꓲ ꓖꓼ ꓖꓶ ꓟ ꓗꓹ ꓘꓶꓽ ꓣꓳ ꓔꓯ ꓒꓴ ꓖꓶ ꓔ꓿ ꓠꓬꓲꓸ ꓠꓬꓲ ꓣꓳ ꓫꓴꓹ ꓣꓴ ꓟꓶ ꓢꓴˍ ꓡꓰ ꓟꓽ ꓞꓲ ꓕꓲ ꓟꓲ ꓠꓯ ꓡꓱꓸꓼ ꓢꓴ ꓔꓯ ꓟꓲ ꓗꓹ ꓘꓶꓽ ꓒꓴ ꓔ ꓖꓶˍ ꓥ ꓐꓰ ꓣꓳ ꓢꓲꓽ ꓫꓬ ꓕꓳ ꓶ ꓕꓱ ꓟ ꓗꓪ ꓐꓰ ꓡꓳꓸ ꓟꓳˍ ꓥ ꓥ꓿ ꓠꓬꓲꓽ ꓫꓵꓽ ꓕꓲ ꓫꓵꓽ ꓡꓯꓼ ꓐꓳ ꓔꓶꓸ ꓓꓴ ꓗꓪ ꓙꓰ ꓢꓴ ꓮꓸ ꓫꓵ ꓬꓰ ꓗꓷ꓾ ꓕꓲ ꓠꓬ ꓫꓸ ꓙꓵ ꓗꓷ꓾ ꓪꓴ-ꓢ ꓦꓶꓻ ꓠꓲꓹ ꓠꓽ ꓡꓰ ꓝꓴ ꓐꓯ ꓗꓷ ꓥ꓿ ꓠꓬꓲꓽ ꓠꓬ ꓫꓵꓽ ꓥ꓾ ꓢꓰꓼ ꓔꓲ ꓗꓷꓳ ꓥ꓿ ꓙꓲ-ꓢꓴ ꓔꓯ ꓢꓰꓼ ꓔꓲ ꓗꓷꓳ꓿ ꓮ ꓠꓬ ꓢꓰꓼ ꓔꓲ ꓓꓴ ꓒꓬꓱꓼ ꓡꓳ ꓡꓰ ꓐꓯ ꓓ ꓥ꓿ ꓖꓳ ꓡꓱ ꓠꓬꓲ ꓬꓳ-ꓦ ꓡꓰ ꓖꓳ ꓓꓱ ꓔꓲ ꓢꓴ ꓬꓳ-ꓦ ꓡꓰ ꓬꓰ-ꓢꓴ ꓔꓯ ꓟꓳꓻ ꓕꓯ ꓡꓰ ꓐꓯ꓾ ꓪꓴ-ꓢ ꓬꓲ ꓮ ꓣꓳ ꓤ ꓕꓱ ꓡꓱ ꓐꓯ ꓫꓵꓽ ꓥ꓿ ꓬꓰ-ꓢꓴ ꓔꓯ ꓠꓬ ꓪꓴ-ꓢ ꓬꓲ ꓮ ꓣꓳ ꓤ ꓕꓱ ꓡꓱ ꓐꓯ ꓫꓵꓽ꓿ ꓮ ꓡꓲ ꓠꓬ ꓮ ꓡꓲ ꓗꓹ ꓠꓬ ꓪꓴ-ꓢ ꓬꓲ ꓮ ꓣꓳ ꓤ ꓕꓱ ꓡꓱ ꓐꓯ꓾ ꓢꓰꓼ ꓔꓲ ꓠ ꓗꓹ ꓟ ꓑꓶꓸ ꓓꓴ ꓥ ꓥ꓿ ꓣꓳ ꓝꓴꓲ ꓐꓱ ꓶ ꓢꓰꓼ ꓔꓲ ꓠ ꓗꓹ ꓟ ꓑꓶꓸ ꓓꓴ ꓬꓰ-ꓢꓴ ꓔꓯ ꓪꓴ-ꓢ ꓬꓲ ꓮ ꓣꓳ ꓤ ꓕꓱ ꓡꓱ ꓐꓯ ꓫꓵꓽ ꓥ ꓥ꓿ ꓬꓰ-ꓢꓴ ꓠꓬ ꓪꓴ-ꓢ ꓠꓲꓹ ꓒꓴˍ ꓟ ꓔꓲ ꓓꓴ ꓥ ꓓꓴ ꓥ꓿ ꓪꓴ-ꓢ ꓠꓲꓹ ꓒꓴˍ ꓟ ꓔꓲ ꓓꓴ ꓮ ꓡꓲ ꓐꓯ ꓠꓬ ꓪꓴ-ꓢ ꓔꓯ ꓔꓲ ꓖꓶˍ ꓟ ꓙꓱꓽ ꓤ ꓠꓬ ꓬꓲ ꓐ ꓙꓳ ꓝꓲ ꓟꓽ ꓓ꓾ ꓛꓬ ꓖꓴ ꓙꓳ ꓝꓲ ꓟꓽ ꓓ ꓥ ꓐꓲ ꓜꓲˍ ꓟ ꓙꓱꓽ ꓤ ꓔꓲ ꓠ ꓗꓹ ꓫꓵ꓿ ꓮ ꓕꓯ ꓡ ꓞꓳ ꓗꓳ ꓡꓳ ꓗꓪ ꓐꓯ ꓕꓯ ꓠꓬ ꓬꓰ-ꓢꓴ ꓡꓰ ꓐꓰ ꓐꓲ ꓜꓲꓼ ꓢꓴ ꓟꓽ ꓙꓳ ꓥ꓿ ꓬꓰ-ꓢꓴ ꓠꓬ ꓝꓴꓲ ꓟꓽ ꓙꓳ꓿ ꓡꓯꓼ ꓐꓳ ꓔꓶꓸ ꓓꓴ ꓗꓪ ꓝꓴꓲ ꓟꓯꓻ ꓙ ꓗꓷ ꓐꓯˍ ꓟꓲ ꓣꓳ ꓝꓴꓲ ꓟꓯꓻ ꓔꓱꓹ ꓫꓵꓽ ꓥ ꓥ꓿ ꓬꓲ ꓚꓲ ꓛꓬ ꓝꓴꓲ ꓟꓽ ꓥ꓿ ꓬꓲ ꓠꓬ ꓝꓴꓲ ꓟꓽ ꓙꓳ꓿ ꓝꓴꓲ ꓟꓽ ꓙꓳ ꓢꓴ ꓕꓱ ꓕꓲ ꓣꓳ ꓠꓬ ꓪꓴ-ꓢ ꓠꓲꓹ ꓒꓴˍ ꓟ ꓮ ꓣꓳ ꓤ ꓢꓰꓼ ꓔꓲ ꓓꓴ ꓮ ꓣꓳ ꓤ ꓡꓰ ꓐꓰ ꓗꓹ ꓠꓬꓲ ꓪꓴ-ꓢ ꓠꓲꓹ ꓒꓴˍ ꓥ ꓓꓴ ꓥ꓿ ꓬꓲ-ꓩꓴ-ꓢꓳ 5 ꓕꓱ 2 ꓝꓲꓸ ꓗꓪ ꓢꓰꓼ ꓔꓲ ꓓꓴ ꓕꓱ ꓡꓱ ꓐꓯ ꓔ ꓥ꓿ ꓐꓯ ꓘꓶ ꓢꓰꓼ ꓔꓲ ꓟ ꓔꓯ ꓟꓳꓸ ꓥ꓾ ꓢꓰꓼ ꓔꓲ ꓓꓴ ꓬꓰ-ꓢꓴ ꓔꓲ ꓗꓷ ꓟ ꓔꓯ ꓟꓳꓸ ꓟꓬ ꓫꓵꓽ ꓐꓯ ꓔ ꓥ ꓠꓬ ꓢꓰꓼ ꓔꓲ ꓓꓴ ꓕꓱ ꓡꓱ ꓐꓯˍ ꓥ꓿ ꓬꓲ-ꓩꓴ-ꓢꓳ 5 ꓕꓱ 2 ꓝꓲꓸ ꓗꓪ ꓠꓬ ꓢꓰꓼ ꓔꓲ ꓓꓴ꓾ ꓕꓱ ꓡꓱ 5 ꓕꓱ 7 ꓝꓲꓸ ꓗꓪ ꓠꓬ ꓔꓲ ꓓꓴ ꓕꓱ ꓡꓱ ꓐꓯˍ ꓥ꓿ ꓔꓲ ꓓꓴ ꓥ ꓠꓬ ꓢꓰꓼ ꓔꓲ ꓡꓰ ꓕꓱ ꓡꓱ ꓐꓯ ꓔ ꓥ꓿ ꓕꓱ ꓗꓪ ꓮ ꓟꓯꓹ ꓘꓶꓽ ꓐꓯ ꓘꓶꓽ ꓮ ꓟꓯꓹ ꓘꓶꓽ ꓣꓱꓽ ꓔ ꓟ ꓥ꓿ ꓔꓲ ꓟ ꓔꓯ ꓟꓳꓸ ꓬꓲ ꓪꓴꓸ ꓕꓲ ꓘꓶꓽ ꓠꓬ ꓢꓰꓼ ꓔꓲ ꓓꓴ ꓗꓸ ꓠꓯꓸ ꓠꓬ ꓔꓲ ꓓꓴ ꓥ ꓠꓬ ꓢꓰꓼ ꓔꓲ꓿ ꓦꓲ-ꓐꓬꓱ 9 ꓕꓱ 27 ꓗꓪ ꓐꓯ ꓠꓬ ꓔꓲ ꓕꓱ ꓡꓱ ꓐꓯ ꓔ ꓥ꓿ ꓦꓲ-ꓐꓬꓱ 7 ꓕꓱ 27 ꓗꓪ ꓠꓬ꓾ ꓦꓲ-ꓐꓬꓱ 7 ꓕꓱ 27 ꓗꓪ ꓠꓬ ꓢꓰꓼ ꓔꓲ ꓓꓴ ꓔꓲ ꓕꓱ ꓡꓱ ꓐꓯˍ ꓥ꓿ ꓢꓰꓼ ꓔꓲ ꓓꓴ ꓔꓲ ꓕꓱ ꓟꓬ ꓘꓶꓽ ꓣꓱꓽ ꓔ ꓥ ꓥ꓿ ꓣꓳ ꓝꓴꓲ ꓐꓱ ꓶ ꓔꓲ ꓟ ꓬꓰ-ꓢꓴ ꓔꓲ ꓗꓷ ꓟ ꓔꓯ ꓟꓳꓸ ꓢꓰꓼ ꓔꓲ ꓓꓴ ꓔꓲ ꓓꓴ ꓥ ꓠꓬ ꓢꓰꓼ ꓔꓲ ꓔꓲ ꓢꓰꓼ ꓔꓲ ꓓꓴ ꓔꓲ ꓥ ꓕꓱ ꓟꓬ ꓘꓶꓽ ꓬꓲ ꓐꓯ ꓘꓶꓽ ꓕꓱ ꓟꓬ ꓘꓶꓽ ꓟ ꓠꓬ ꓬꓰ-ꓢꓴ ꓣꓳ ꓐꓱ ꓶ ꓫꓵꓻ ꓙ ꓗꓷ ꓟ ꓔꓲ ꓗꓷ ꓟ ꓬꓲ ꓚꓲ ꓛꓬ ꓢꓯꓼ ꓟꓬ ꓔꓲ ꓗꓷ ꓟ ꓗꓳ ꓓꓱ ꓔꓲ ꓗꓷ ꓟ ꓮ ꓕꓱ ꓟ ꓔꓯ ꓣꓱꓽ ꓟ ꓐꓯ ꓘꓶ ꓥ ꓥ꓿ ꓬꓲ-ꓢ-ꓬ 5 ꓕꓱ 10 ꓝꓲꓸ ꓗꓪ ꓠꓬ ꓙꓲ-ꓢꓴ ꓠꓬ ꓣꓳ ꓝꓴꓲ ꓑꓶꓸ ꓓꓴ ꓔꓲ ꓓꓴ ꓥ ꓡꓳ ꓕꓱ ꓡꓱ ꓐꓯˍ ꓥ꓿ ꓣꓳ ꓝꓴꓲ ꓑꓶꓸ ꓓꓴ ꓔꓲ ꓓꓴ 5 ꓕꓱ 10 ꓝꓲꓸ꓾ ꓬꓲ-ꓢ-ꓬ 5 ꓕꓱ 10 ꓝꓲꓸ꓾ ꓣꓳ ꓝꓴꓲ ꓑꓶꓸ ꓓꓴ ꓔꓲ ꓓꓴ ꓕꓱ ꓡꓱ ꓐꓯ ꓫꓵꓽ ꓥ꓿ ꓖꓳ ꓡꓱ ꓬꓰ-ꓢꓴ ꓣꓳ ꓐꓱ ꓶ ꓔꓲ ꓗꓷ ꓗꓷ ꓟ ꓬꓲ ꓚꓲ ꓛꓬ ꓗꓳ ꓓꓱ ꓔꓲ ꓗꓷ ꓟ ꓠꓬ ꓣꓳ ꓝꓴꓲ ꓥ ꓐꓯ ꓫꓵꓽ ꓥ꓿ ꓬꓰ-ꓢꓴ ꓠꓬ ꓝꓴꓲ ꓟꓽ ꓙꓳ꓾ ꓣꓳ ꓝꓴꓲ ꓑꓶꓸ ꓓꓴ ꓬꓲ ꓔꓯ ꓔꓲ ꓗꓷꓳ ꓕꓱ ꓡꓱ ꓐꓯ ꓫꓵꓽ ꓥ ꓥ꓿ ꓠꓬꓲꓽ ꓡꓱꓽ 5 ꓕꓱ 21 ꓗꓪ ꓕꓱ ꓡꓱ ꓐꓯˍ ꓥ꓿ ꓙꓲ-ꓢꓴ ꓠꓬ ꓣꓳ ꓝꓴꓲ ꓑꓶꓸ ꓓꓴ ꓔꓲ ꓓꓴ ꓥ ꓠꓬꓲ ꓡꓯꓼ ꓐꓳ ꓔꓶꓸ ꓓꓴ ꓗꓪ ꓣꓳ ꓝꓴꓲ ꓟꓯꓻ ꓙ ꓢꓲ ꓫꓵꓻꓳ ꓕꓱ ꓡꓱ ꓐꓯˍ ꓥ꓿ ꓣꓳ ꓝꓴꓲ ꓑꓶꓸ ꓓꓴ ꓔꓲ ꓓꓴ ꓥ ꓟ ꓑꓶꓸ ꓓꓴ ꓣꓳ ꓝꓴꓲ ꓣꓳ ꓝꓴꓲ ꓟꓯꓻ ꓙ ꓢꓲ ꓫꓵꓻꓳ ꓕꓱ ꓡꓱ ꓐꓯˍ ꓥ꓿ ꓔꓲ ꓒ ꓓꓽ ꓟ ꓡꓰ ꓝꓴꓲ ꓖꓽ ꓖꓶˍ ꓟ ꓦꓬꓼ ꓠꓬꓲ ꓕꓲ ꓘꓳꓼ ꓕꓲ ꓧꓪꓸ ꓡꓰ ꓛꓲ ꓡ ꓥ ꓥ꓿ ꓝꓴꓲ ꓖꓽ ꓖꓶˍ ꓟ ꓦꓬꓼ ꓠꓬꓲ ꓖꓳ ꓟ ꓛꓲ ꓡ ꓕꓯ ꓔꓲ ꓒ ꓓꓽ ꓟ ꓡꓰ ꓙꓱꓽ ꓤ ꓠꓬꓲꓽ ꓟ ꓕꓱ ꓡꓱ ꓢꓰꓼ ꓔꓲ ꓖꓴ ꓪ ꓔꓯꓹ ꓡ ꓥ ꓥ꓿ ꓮ ꓕꓯ ꓕꓲ ꓟ ꓟ ꓔꓯ ꓠꓬ ꓢꓲ ꓢꓲ ꓠꓬꓲ ꓢꓲ ꓟꓶ ꓡꓰ ꓟ ꓕꓲ ꓟ ꓔꓯ ꓠꓬ ꓝꓴꓲ ꓟꓯꓻ ꓙ ꓠꓹ ꓟ ꓢꓰꓼ ꓗꓷ ꓥ꓿ ꓢꓰꓼ ꓗꓷ ꓢꓲ ꓫꓵꓽ ꓕꓱ ꓟ ꓮꓽ ꓘꓶꓸ ꓢꓲꓽ ꓫꓬ ꓗꓷ ꓗꓪ ꓪꓴ-ꓢ ꓙꓵꓽ ꓠꓬꓲꓸ ꓕꓱ ꓗꓪ ꓙꓰ ꓧꓶ ꓠ ꓗꓹ꓿ ꓕꓲ ꓟ ꓟ ꓔꓯ ꓠꓲ ꓝꓴꓲ ꓮꓽ ꓙꓵ ꓕꓲ ꓡꓵꓸ ꓗꓷ ꓠ ꓔꓳ ꓫꓵꓽ꓿ ꓖꓳ ꓕꓲ ꓟ ꓟ ꓠꓲ ꓟꓽ ꓢꓰꓼ꓿ ꓮ ꓡꓲ ꓟꓲ ꓝꓴꓲ ꓮꓽ ꓙꓵ ꓟ ꓬꓲ ꓓꓯ ꓙꓱꓽ ꓗꓷ ꓬꓲ ꓓꓯ ꓙꓱꓽ ꓗꓷ ꓮꓽ ꓙꓵ ꓙꓱꓽ ꓗꓷ ꓖꓴ ꓡꓰ ꓐꓯ ꓕꓯ ꓠꓬ ꓗꓪ ꓢꓲ ꓠꓯꓹ ꓡꓰ ꓗꓪ ꓮꓽ ꓟ ꓡꓰ ꓟꓽ ꓟꓳ ꓫꓵꓽ ꓶꓹ ꓶꓹ ꓗꓪ ꓧꓳꓽ ꓔꓯꓹ ꓖꓪ ꓩꓴ ꓦꓲ ꓔꓳ ꓫꓵꓽ꓿ ꓮ ꓟ ꓠꓲ ꓝꓴꓲ ꓟ ꓟꓯꓻ ꓟꓯꓻ ꓡꓰ ꓶꓻ ꓫꓵꓽ ꓝꓲ ꓐꓯ ꓫꓵꓽ꓿ ꓮ ꓕꓯ ꓟꓶ ꓬꓰ-ꓢꓴˍ ꓟꓲ ꓣꓳ ꓐꓱ ꓶ ꓝꓴꓲ ꓟ ꓣꓳ ꓝꓴꓲ ꓮꓽ ꓙꓵ ꓟ ꓬꓲ ꓠꓲ ꓕꓲ ꓟꓯꓻ ꓔꓳ ꓫꓵꓽ꓿ ꓡꓯꓼ ꓐꓳ ꓔꓶꓸ ꓓꓴ ꓗꓪ ꓫꓵꓽ ꓕꓯ ꓣꓳ ꓫꓵꓻ ꓛꓲ ꓟ ꓬꓲ ꓫꓵꓻ ꓣꓳ ꓝꓴꓲ ꓑꓶꓸ ꓓꓴ ꓬꓲ ꓔꓯ ꓔꓲ ꓗꓷ꓿ ꓮ ꓕꓯ ꓣꓳ ꓝꓴꓲ ꓬꓲ ꓟꓯꓻ ꓙ ꓗꓷ꓿ ꓕꓲ ꓟ ꓑꓶꓸ ꓓꓴ ꓬꓰ-ꓢꓴ ꓡꓯꓼ ꓐꓳ ꓔꓶꓸ ꓓꓴ ꓗꓪ ꓫꓵꓽ ꓟ ꓠꓬ ꓣꓳ ꓐꓱ ꓶ ꓥ ꓐꓯ ꓫꓵꓽ ꓥ꓿ ꓮ ꓕꓯ ꓣꓳ ꓢ ꓟ ꓕꓲ ꓟ ꓢ ꓘꓶꓽ ꓕꓲ ꓘꓶꓽ ꓥ꓿ ꓢ ꓘꓶꓽ ꓕꓲ ꓘꓶꓽ ꓗꓪ ꓠꓬ ꓙꓲ-ꓢꓴ ꓠꓬ ꓡꓯꓼ ꓐꓳ ꓔꓶꓸ ꓓꓴ ꓗꓪ ꓣꓳ ꓐꓱ ꓶ ꓧꓳꓹ ꓡꓰ ꓟ ꓔꓲ ꓓꓴ꓾ ꓧꓳꓹ ꓡꓰ ꓝꓲˍ ꓟ ꓒꓬꓱꓼ ꓡꓳ꓿ ꓪꓴ-ꓢ ꓐꓰ ꓧꓳꓹ ꓡꓰ ꓝꓲˍ ꓟ ꓒꓬꓱꓼ ꓡꓳ ꓐꓯ ꓡ ꓥ꓿ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓠꓬꓲ ꓣꓳ ꓠꓬ ꓪꓴ-ꓢ ꓐꓰ ꓧꓳꓹ ꓡꓰꓳ ꓕꓲ ꓐꓯ ꓫꓵꓽ ꓥ ꓥ꓿ ꓮ ꓡꓲ ꓐꓯ ꓠꓬ ꓬꓰ-ꓢꓴ ꓣꓳ ꓐꓱ ꓶ ꓟꓽ ꓫꓵꓻ ꓙ ꓧꓶꓸ ꓕꓯ ꓪꓴ-ꓢ ꓐꓰ ꓣꓳ ꓠꓬ ꓮꓸ ꓫꓵ ꓥ ꓐꓯˍ꓾ ꓛꓴꓽ ꓙꓳ ꓢꓴ ꓥ꓿ ꓪꓴ-ꓢ ꓐꓰ ꓛꓴꓽ ꓙꓳ ꓢꓴ꓿ ꓡ ꓞꓳ ꓮꓽ ꓙꓵ ꓔꓯ ꓐꓯ ꓠꓬꓹ ꓟ ꓥ꓿ ꓟꓲ ꓠꓯ ꓡ ꓞꓳ ꓠꓬ ꓝꓴꓲ ꓑꓶꓸ ꓓꓴ ꓪꓴ-ꓢ ꓐꓰ ꓛꓴꓽ ꓙꓳ ꓢꓴ ꓕꓱ ꓡꓱ ꓕꓽ ꓡꓯꓽ ꓘꓳ ꓟꓽ ꓠ ꓥ꓾ ꓔꓳꓹ ꓡꓯꓽ ꓘꓳ ꓔꓬ꓿ ꓣꓳ ꓞꓳ ꓙꓳ ꓚꓱꓹ ꓐꓰ ꓪꓴ-ꓢ ꓠꓲꓹ ꓒꓴˍ ꓟ ꓠꓬ ꓟꓽ ꓧꓳꓹ ꓡꓰ꓿ ꓣꓳ ꓬꓰ ꓔꓬ ꓟ ꓕꓲ ꓫꓵꓽ꓾ ꓪꓴ-ꓢ ꓠꓲꓹ ꓒꓴˍ ꓟ ꓕꓲ ꓫꓵꓽ꓿ ꓕꓱ ꓡꓱ ꓗꓹ ꓕꓯ ꓪꓴ-ꓢ ꓐꓰ ꓛꓴꓽ ꓙꓳ ꓢꓴ ꓕꓱ ꓡꓱ ꓐꓯ ꓫꓵꓽ ꓥꓳ ꓥ꓿ ꓡꓱ ꓟꓲ ꓛꓴꓽ ꓙꓳ ꓡꓯꓽ ꓘꓳˍ ꓕꓯ ꓠꓬ ꓛꓴꓽ ꓕꓱ ꓟ ꓫꓬꓻ ꓡꓰ ꓠꓹ ꓟ ꓮꓸ ꓫꓵ ꓣꓱꓽ ꓬꓯꓼ꓾ ꓜꓲꓽ ꓟꓴꓽ ꓣꓱꓽ ꓬꓯꓼ ꓥ ꓥ꓿ ꓗꓷ ꓕꓯ ꓠꓴ ꓪꓽ ꓔꓯ ꓶ ꓕꓲ ꓧꓪꓹ ꓐꓯ ꓖꓶ ꓗꓷꓳ꓿ ꓮꓽ ꓞꓳ ꓫꓵꓽ ꓕꓲ ꓫꓵꓽ ꓟ ꓠꓬ ꓒ-ꓒ ꓠꓲ ꓖꓲ ꓠꓲ ꓐꓯˍ ꓥ꓿ ꓞꓳ ꓫꓵꓽ ꓖꓳ ꓕꓲ ꓫꓵꓽ ꓟ ꓠꓬ ꓮꓽ ꓗꓸ ꓦ ꓡꓱ ꓡ ꓫꓸ ꓔ ꓠꓬꓲ ꓟꓲ-ꓫꓲ-ꓠꓯ-ꓣꓲ ꓮꓽ ꓟꓬꓱ ꓝꓲ ꓩꓴ ꓥ ꓟꓲ ꓟꓲ-ꓫꓲ-ꓠꓯ-ꓣꓲ ꓔꓯ ꓗꓶꓸ ꓤ ꓒꓴ ꓗꓶꓸ ꓤ ꓦ ꓡꓱ ꓗꓶꓸ ꓶ ꓕꓱ ꓡꓱ ꓙꓳ ꓬꓰ ꓫꓵꓽ꓿ ꓮ ꓕꓯꓽ ꓟꓲ ꓚꓲ ꓚꓽ ꓚꓽ ꓠꓬꓲ ꓟꓽ ꓦ ꓡꓱ ꓡ꓾ ꓦ ꓡꓱ ꓡ ꓟꓽ ꓫꓳ꓿ ꓮ ꓠꓬꓲ ꓟꓸ ꓖꓶ ꓡꓱ ꓡꓰ ꓬꓲ ꓜꓲ ꓦ ꓡꓱ ꓡ ꓟꓽ ꓫꓳ꓿ ꓮ ꓕꓽ ꓡꓰ ꓦ ꓡꓱ ꓡ ꓟꓽ ꓫꓳ ꓔ ꓕꓽ ꓠꓬ ꓮꓸ ꓫꓵ ꓑꓶꓸ ꓓꓴ ꓞꓳ ꓫꓵꓽ ꓕꓲ ꓕꓲ ꓫꓵꓽ ꓕꓲ ꓡꓰ ꓗꓹ ꓫꓵꓽ ꓥ ꓐꓯ ꓠꓴ ꓬꓲ ꓪꓽ ꓚ ꓟꓲꓽ ꓕꓱ ꓟ ꓔꓯ ꓚꓲ ꓚ ꓠꓬꓲ ꓕꓽ ꓠꓲ ꓬꓲ ꓪꓽ ꓠꓲ ꓕꓲ ꓕꓲ ꓪꓳꓼ ꓖꓳ ꓕꓲ ꓪꓳꓼ ꓪꓴꓸ ꓡꓰ ꓛꓴꓽ ꓙꓳ ꓧꓳ ꓫꓵꓽ ꓟꓽ ꓕꓽ ꓡꓯꓽ ꓘꓳ꓿ ꓮ ꓡꓯ ꓟꓲ ꓕꓽ ꓡꓯꓽ ꓘꓳ ꓠꓹ ꓟ ꓬꓲ ꓚꓱꓹ ꓕꓲ ꓚꓱꓹ ꓙꓳ ꓐꓷˍ ꓠꓬꓲ ꓪꓴꓸ ꓟ ꓠꓲ ꓢꓲ ꓡꓲ ꓟ ꓜꓽ ꓕꓱ ꓡꓱ ꓐꓯ ꓫꓵꓽ ꓪꓽ ꓠꓬ ꓢꓲ ꓡꓲ ꓟ ꓜꓽ ꓕꓱ ꓡꓱ ꓐꓯ ꓕꓲ ꓟ ꓙꓳ ꓫꓵꓽ꓿ ꓪꓴꓸ ꓟ ꓠꓲ ꓕꓲ ꓕꓲ ꓪꓳꓼ ꓢꓴ ꓠꓲ ꓖꓳ ꓕꓲ ꓪꓳꓼ ꓢꓴ ꓔꓯ ꓪꓽ ꓡꓯꓽ ꓘꓳ ꓕꓽ ꓡꓯꓽ ꓘꓳ ꓠꓹ ꓟ ꓛꓴꓽ ꓙꓳ ꓟ ꓠꓽ ꓗꓷ ꓠꓹ ꓟ ꓢꓲ ꓡꓲ ꓡꓰ ꓠꓹ ꓟ ꓠꓬ ꓜꓽ ꓕꓲ ꓣꓳ ꓖꓶ ꓠ ꓗꓹ ꓫꓵꓽ꓿ ꓜꓽ ꓕꓲ ꓣꓳ ꓖꓶ ꓗꓷ ꓢꓲ ꓠꓲ ꓖꓳ ꓕꓲ ꓪꓳꓼ ꓚ ꓡꓰ ꓦꓵꓻ ꓪꓴꓽ ꓡ ꓝꓲ ꓖꓳ ꓟ ꓮ ꓕꓽ ꓖꓳ ꓕꓲ ꓪꓳꓼ ꓐꓰ ꓖꓶ ꓢꓴ ꓕꓲ ꓪꓳꓼ ꓟ ꓠꓬ ꓛꓳꓽ ꓒꓯꓹ꓿ ꓮ ꓕꓯ ꓟꓸ ꓒ ꓖꓳ ꓟ ꓕꓱ ꓡꓱ ꓫꓵꓽ ꓙꓳ ꓟ ꓔꓯ ꓢꓷꓸ ꓡꓰ ꓕꓯ ꓪꓴ-ꓢ ꓐꓰ ꓣꓳ ꓠꓬ ꓛꓴꓽ ꓙꓳ ꓢꓴ ꓥ ꓕꓱ ꓡꓱ ꓟꓸ ꓖꓶ ꓫꓵꓽ ꓥ꓿ ꓪꓴ-ꓢ ꓐꓰ ꓣꓳ ꓠꓬ ꓛꓴꓽ ꓙꓳ ꓢꓴ ꓥ꓿ ꓖꓳ ꓡꓱ ꓟꓲ ꓪꓴ-ꓢ ꓐꓰ ꓣꓳ ꓧꓳꓹ ꓡꓰ ꓠꓹ ꓟ ꓠꓯ ꓪꓴ-ꓢ ꓡꓰ ꓢꓲ ꓡꓲ ꓟ ꓜꓽ ꓣꓳ ꓔꓯ ꓖꓶ ꓡꓳ꓿ ꓢꓲ ꓡꓲ ꓟ ꓜꓽ ꓕꓱ ꓟ ꓠꓬ ꓬꓰ-ꓢꓴ ꓥ ꓕꓱ ꓡꓱ ꓟꓸ ꓖꓶ ꓫꓵꓽ꓿ ꓕꓱ ꓡꓱ ꓟꓸ ꓖꓶ ꓕꓽ ꓠꓬ ꓪꓽ ꓘꓹ ꓚꓬꓹ ꓙꓽ ꓜꓲꓼ ꓡꓰ ꓪ ꓚꓳ ꓞꓳ ꓫꓵꓽ ꓔꓲ ꓕꓲ ꓫꓵꓽ ꓦ ꓡꓱ ꓡ ꓥ ꓓꓴ꓿ ꓬꓲ ꓫꓱꓽ ꓡꓰ ꓮꓽ ꓙꓵ ꓡꓶꓸ ꓬꓰ ꓗꓶꓸ ꓤ ꓘꓳꓹ ꓤ ꓕꓱ ꓡꓱ ꓦ ꓡꓱ ꓗꓶꓸ ꓶ ꓬꓰ ꓠꓴ ꓬꓲ ꓫꓱꓽ ꓡꓰ ꓮꓽ ꓙꓵ ꓠꓽ ꓩꓴ ꓗꓷ ꓢꓲ ꓠꓬꓲ ꓬꓲ ꓜꓲ ꓦ ꓡꓱ ꓡꓳ ꓕꓱ ꓡꓱ ꓕꓳ ꓶ ꓗꓪ ꓕꓱ ꓡꓱ ꓐꓯ ꓔ ꓥ꓿ ꓮ ꓕꓯ ꓟꓶ ꓬꓰ-ꓢꓴ ꓟꓲ ꓪꓴ-ꓢ ꓐꓰ ꓣꓳ ꓔꓯ ꓧꓳꓹ ꓡꓰ ꓝꓲˍ ꓟ ꓟꓬꓱꓽ ꓡꓯꓼ ꓐꓳ ꓔꓶꓸ ꓓꓴ ꓪ ꓬꓲꓼ ꓗꓷꓳ ꓕꓱ ꓡꓱ ꓐꓯ ꓫꓵꓽ ꓥ꓿ ꓣꓳ ꓠꓬꓲ ꓗꓴꓸ ꓚꓸ ꓗꓪ ꓛꓴꓽ ꓔꓯ ꓣꓴ ꓦ ꓗꓷˍ ꓟ ꓠꓬ ꓬꓰ-ꓢꓴ ꓥ ꓥ꓿ ꓙꓲ-ꓢꓴ ꓡꓰ ꓛꓴꓽ ꓣꓴ ꓗꓷꓳ ꓐꓯ ꓫꓵꓽ ꓥ꓿ ꓪꓴ-ꓢ ꓐꓰ ꓣꓳ ꓠꓬꓲ ꓗꓴꓸ ꓚꓸ ꓗꓪ ꓙꓳ ꓟ ꓛꓴꓽ ꓕꓱ ꓟ ꓔꓯ ꓙꓲ-ꓢꓴ ꓡꓰ ꓣꓴ ꓦ ꓗꓷꓳ꓿ ꓣꓳ ꓟꓸ ꓕꓳ 5 ꓕꓱ 8 ꓝꓲꓸ ꓗꓪ ꓐꓰ 11 ꓝꓲꓸ ꓗꓪ ꓙꓳˍ ꓥ꓿ ꓖꓳ ꓡꓱ ꓠꓬꓲ ꓙꓲ-ꓢꓴ ꓑꓶꓸ ꓓꓴ ꓣꓳ ꓠꓬ ꓮꓽ ꓟ ꓐꓰ ꓧꓳꓹ ꓡꓰ꓾ ꓪꓴ-ꓢ ꓐꓰ ꓧꓳꓹ ꓡꓰꓳ꓿ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓠꓬꓲ ꓣꓳ ꓠꓬ ꓪꓴ-ꓢ ꓐꓰ ꓧꓳꓹ ꓡꓰꓳ꓿ ꓪꓴ-ꓢ ꓐꓰ ꓣꓳ ꓠꓬꓲ ꓗꓴꓸ ꓚꓸ ꓗꓪ ꓛꓴꓽ ꓕꓱ ꓟ ꓟꓽ ꓙꓳ ꓡꓰꓳ꓿ ꓪꓴ-ꓢ ꓐꓰ ꓣꓳ ꓠꓬꓲꓽ ꓗꓴꓸ ꓚ ꓗꓪ ꓛꓴꓽ ꓟꓽ ꓙꓳ ꓡꓰ ꓟ ꓡꓰ ꓟꓽ ꓞꓲ ꓦ ꓡꓱ ꓢꓴ ꓘꓴꓽ ꓠꓯꓸꓼ ꓗꓪ ꓛꓴꓽˍ ꓟꓲ ꓪꓴ-ꓢ ꓡꓰ ꓣꓴ ꓦ ꓗꓷ ꓥ ꓥ꓿ ꓣꓳ ꓚ ꓟꓲꓽ ꓗꓪ ꓔꓱꓹ ꓠꓬꓲ ꓕꓯ ꓞꓳ ꓪꓳꓼ ꓕꓲ ꓕꓲ ꓪꓳꓼ ꓐꓰ ꓖꓳ ꓕꓲ ꓪꓽ ꓗꓷ ꓠꓲꓹ ꓜꓳ ꓡꓯꓽ ꓘꓳ ꓢꓰꓼ ꓡꓯꓽ ꓘꓳ ꓟꓽ ꓕꓽ ꓡꓯꓽ ꓘꓳ ꓪꓴ-ꓢ ꓟꓽ ꓦ ꓡꓱ ꓦꓬꓼ ꓠꓬꓲ ꓗꓪ ꓕꓱ ꓡꓱ ꓗꓹ ꓥ꓿ ꓖꓳ ꓡꓱ ꓟꓲ ꓪꓴ-ꓢ ꓦ ꓡꓱ ꓡ ꓕꓯ ꓧꓶꓸ ꓕꓯ ꓟ ꓠꓲꓹ ꓟ ꓕꓱ ꓟ ꓟꓽ ꓙꓳ ꓡꓳ꓿ ꓬꓲ ꓫꓱꓹ ꓕꓱ ꓟ ꓡꓳ ꓩꓴ ꓗꓷ ꓢꓲ ꓠꓬꓲ ꓕꓲ ꓖꓼ ꓠꓬꓲ ꓢꓲ ꓪꓽ ꓘꓴ ꓠꓬꓲ ꓫꓵꓽ ꓥ꓿ ꓕꓲ ꓦꓬꓼ ꓗꓪ ꓪꓽ ꓘꓴ ꓮꓽ ꓠꓱ ꓕꓯ ꓢꓰꓼ ꓡꓯꓽ ꓘꓳ ꓢꓴ ꓮ ꓟꓶ ꓠꓬꓲ ꓢꓰꓼ ꓡꓯꓽ ꓘꓳ ꓟ ꓠꓽ ꓗꓷ ꓕꓱ ꓡꓱ ꓬꓰˍ ꓟ ꓒꓬꓱꓼ ꓡ ꓥ ꓥ꓿ ꓮ ꓟꓶ ꓕꓲ ꓐꓱ ꓠꓬ ꓬꓲ-ꓢ-ꓬ ꓕꓳ ꓶ ꓗꓪ ꓡꓽ ꓢꓯꓹ ꓐꓰ ꓙꓱꓽ ꓤ ꓥ꓿ ꓮ ꓛꓵꓼ ꓮ ꓣꓳ ꓤ ꓠꓱˍ ꓐꓰ ꓩꓴ ꓕꓲ ꓓꓶꓽ ꓗꓹ ꓠꓬꓲ ꓥ ꓕꓲ ꓐꓯ ꓠꓴ ꓥ꓿ ꓬꓲ ꓡꓯꓼ ꓗꓳꓸ ꓐꓰ ꓕꓲ ꓓꓶꓽ ꓗꓹ ꓠꓬꓲ ꓥ꓿ ꓕꓲ ꓐꓯ ꓕꓯ ꓕꓲ ꓐꓱ ꓠꓬ ꓟꓲꓽ ꓕꓯꓽ ꓢꓲ ꓗꓴꓷꓼ ꓕꓲ ꓟ ꓗꓪ ꓕꓱ ꓡꓱ ꓒꓬꓱꓼ ꓡ ꓥ꓿ ꓕꓱ ꓡꓱ ꓙꓽ ꓟꓶ ꓠꓬꓲ ꓫꓵꓽ ꓡꓯ ꓟꓲ ꓟꓸ ꓟꓲ ꓗꓪ ꓣꓳ ꓬꓲ ꓜꓲ ꓡꓳꓸ ꓠꓬꓲ ꓕꓯ ꓖꓳ ꓟ ꓠꓬ ꓙꓲ-ꓢꓴ ꓠꓯꓸꓼ ꓗꓪ ꓛꓴꓽ ꓙꓳˍ ꓟ ꓠꓽ ꓗꓷ ꓢꓲ ꓧꓳꓹ ꓡꓯꓽ ꓧꓪꓽ ꓟ ꓕꓱ ꓟ ꓔꓯ ꓐꓯ ꓔ ꓫꓵꓽ ꓥ ꓥ꓿ ꓞꓳ ꓤ ꓕꓲ ꓐꓱ ꓠꓬ ꓡꓲꓽ ꓩꓴ ꓠꓲꓹ ꓟ ꓙꓳ꓾ ꓡꓲꓽ ꓩꓴ ꓬꓲ ꓫꓱꓹ ꓙꓳ꓾ ꓕꓲ ꓐꓱ ꓠꓬ ꓡꓽ ꓟ ꓠꓲꓹ ꓟ ꓙꓳ꓾ ꓡꓽ ꓟ ꓫꓱꓹ ꓙꓳ꓾ ꓕꓲ ꓐꓱ ꓠꓬ ꓤ ꓠꓱˍ ꓡꓰ ꓐꓰ ꓗꓹ ꓬꓲ ꓫꓱꓹ ꓬꓲ ꓠꓲꓹ ꓟ ꓕꓱ ꓡꓱ ꓗꓹ ꓕꓽ ꓡꓯꓽ ꓘꓳ ꓟꓽ ꓠ ꓥ꓿ ꓖꓳ ꓡꓱ ꓟꓲ ꓬꓰ-ꓢꓴ ꓠꓯꓸꓼ ꓗꓪ ꓠꓬꓲ ꓬꓲ ꓫꓵꓼ ꓫꓬꓹ ꓦꓵ ꓗꓷ ꓢꓴˍ ꓡꓰ ꓗꓷ ꓡꓰ ꓕꓯ ꓕꓲ ꓠꓲꓹ ꓕꓲ ꓪꓽ ꓖꓪ ꓡꓯꓽ ꓘꓳ ꓕꓽ ꓡꓯꓽ ꓘꓳ ꓪꓽ ꓘꓴ ꓦꓲ ꓕꓲ ꓟ ꓗꓪ ꓔ ꓬꓲ ꓫꓵꓼ ꓒꓬꓱꓼ ꓡ ꓟ ꓠꓬ ꓙꓲ-ꓢꓴ ꓠꓯꓸꓼ ꓗꓪ ꓥ ꓥ꓿ ꓖꓳ ꓡꓱ ꓠꓬꓲ ꓠꓬꓲꓽ ꓡꓱꓽ ꓕꓳ ꓶ 5 ꓕꓱ 18 ꓗꓪ ꓐꓰ 21 ꓗꓪ ꓐꓯˍ ꓟ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓫꓵꓻ ꓙ ꓗꓷ ꓟ ꓑꓶꓸ ꓓꓴ ꓣꓳ ꓔꓯ ꓙꓲ ꓫꓬ ꓢꓴ ꓒꓬꓱꓼ ꓡ ꓝꓲ꓿ ꓠꓬꓲꓸ ꓠꓬꓲ ꓣꓳ ꓠꓬ ꓙꓲ ꓫꓬ ꓢꓴ ꓒꓬꓱꓼ ꓡ ꓠꓬꓲ ꓪꓴ-ꓢ ꓐꓰ ꓧꓳꓹ ꓡꓰꓳ ꓕꓱ ꓡꓱ ꓐꓯ ꓫꓵꓽ ꓥ꓿ ꓙꓲ-ꓢꓴ ꓐꓰ ꓙꓲ-ꓢꓴ ꓗꓪ ꓐꓰ ꓣꓳ ꓠꓬ ꓪꓴ-ꓢ ꓐꓰ ꓧꓳꓹ ꓡꓰ ꓕꓯ ꓣꓳ ꓠꓬ ꓙꓲ-ꓢꓴ ꓠꓯꓸꓼ ꓗꓪ ꓮꓸ ꓫꓵ ꓡ ꓞꓳ ꓐꓱ ꓓꓴ ꓟꓽ ꓙꓳ꓿ ꓐꓶꓽ ꓞꓳ ꓞꓳ ꓗꓳꓸ ꓧꓪꓽ ꓒꓴ ꓧꓪꓽ ꓠꓯ ꓕꓲ ꓦꓬꓼ ꓢꓴ ꓒꓬꓱꓼ ꓡꓳ꓿ ꓐꓹ ꓐ ꓕꓲ ꓣꓳˍ ꓟ ꓬꓲ ꓤ ꓠꓱ ꓒꓬꓱꓼ ꓡꓳ ꓕꓱ ꓡꓱ ꓐꓯ ꓫꓵꓽ ꓥ꓿ ꓖꓳ ꓡꓱ ꓠꓬꓲ ꓛꓴꓽ ꓙꓳ ꓡꓯꓽ ꓘꓳˍ ꓟ ꓠꓽ ꓗꓷꓳ꓿ ꓪꓴ-ꓢ ꓐꓰˍ ꓟꓲ ꓛꓴꓽ ꓟꓽ ꓙꓳ꓿ ꓞꓳ ꓤ ꓐꓰˍ ꓟꓲ ꓛꓴꓽ ꓟꓽ ꓙꓳ꓿ ꓟꓽ ꓠꓽ ꓗꓷ ꓢꓲ ꓛꓴꓽ ꓡꓯꓽ ꓫꓵ ꓙꓳ ꓔꓬ ꓐꓷˍ ꓠꓬ ꓬꓲ ꓫꓵꓼ ꓑꓶꓸ ꓡꓰ ꓟꓽ ꓖꓳ ꓥ꓿ ꓡ ꓞꓳ ꓕꓱ ꓡꓱ ꓫꓵꓽ ꓖꓶ ꓙꓳ ꓥ ꓥ꓿ ꓦ ꓡꓱ ꓢꓴ ꓥ ꓢꓲ ꓠꓬꓲ ꓮꓽ ꓠꓱ ꓕꓯ ꓟ ꓬꓲ ꓫꓱꓹ ꓡꓳ ꓗꓷ ꓟꓽ ꓓ꓿ ꓮꓽ ꓠꓱ ꓕꓯ ꓠꓲꓹ ꓜꓳˍ ꓟ ꓬꓲ ꓠꓲꓹ ꓟ ꓬꓲ ꓚꓰ ꓟꓶꓽ ꓡꓰ ꓟꓽ ꓓ꓿ ꓕꓱ ꓡꓱ ꓫꓵꓽ ꓙꓳ ꓚꓰꓼ ꓥ ꓥ꓿ ꓕꓱ ꓡꓱ ꓙꓳˍ ꓥꓳ ꓐꓯ ꓠꓬ ꓕꓱ ꓟ ꓠꓬ ꓫꓬꓹ ꓦꓵ ꓟꓽ ꓖꓴ ꓢꓰꓽ꓿ ꓬꓲ ꓫꓵꓽ ꓑꓶꓸ ꓡꓰ ꓟꓽ ꓖꓴ꓿ ꓮ ꓡꓲ ꓐꓯ ꓠꓬ ꓙꓲ-ꓢꓴ ꓠꓯꓸꓼ ꓗꓪ ꓣꓳ ꓪꓴ-ꓢ ꓐꓰ ꓧꓳꓹ ꓡꓰ ꓐꓷˍ ꓠꓬ ꓡ ꓞꓳ ꓛꓳꓽ ꓡ ꓞꓳˍ ꓟꓲ ꓧꓳꓹ ꓡꓰ ꓠ ꓗꓹ ꓫꓵꓽ ꓥ ꓥ꓿ ꓠꓻ ꓐꓽ ꓡꓲ ꓟ ꓕꓲ ꓟ ꓠꓬ ꓙꓲ-ꓢꓴ ꓡꓯꓼ ꓐꓳ ꓔꓶꓸ ꓓꓴ ꓗꓪ ꓫꓵꓻ ꓙ ꓗꓷ ꓟ ꓠꓬ ꓣꓳ ꓐꓱ ꓶ ꓫꓴꓹ ꓣꓴ ꓓꓴ ꓒꓬꓱꓼ ꓡꓳ꓿ ꓫꓴꓹ ꓣꓴ ꓐꓯˍ ꓟ ꓢꓷꓸˍ ꓥ꓿ ꓫꓴꓹ ꓣꓴ ꓐꓯˍ ꓟ ꓕꓱ ꓟ ꓠꓬ ꓪꓴꓻ ꓡꓲ ꓔꓳ ꓫꓵꓽ ꓥ ꓥ꓿ ꓫꓵꓸ ꓤ ꓐꓯˍ ꓟ ꓕꓱ ꓟ ꓥꓳ ꓥ꓿ ꓣꓳ ꓔꓯ ꓥ ꓢꓲ ꓠꓬꓲ ꓢꓴ ꓶ ꓗꓷ ꓕꓯ ꓢꓴ ꓚꓬꓴ ꓕꓲ ꓧꓪꓹ ꓕꓲ ꓬꓲ ꓒꓵꓽ ꓚꓳ ꓪꓴꓻ ꓡꓲ ꓠ ꓗꓹ ꓥ ꓥ꓿ ꓧꓶꓸ ꓕꓯ ꓣꓳ ꓠꓬ ꓪꓴ-ꓢ ꓔꓯꓸ ꓟ ꓥ ꓥ꓿ ꓣꓳ ꓕꓲ ꓣꓳ ꓡꓰ ꓕꓱ ꓠꓬ ꓪꓴ-ꓢ ꓔꓯꓸ ꓟ ꓥ ꓪ ꓫꓵ꓿ ꓡꓯ ꓟꓲ ꓪꓴ-ꓢ ꓔꓯꓸ ꓟ ꓥ ꓟꓲ ꓣꓳ ꓚꓲ ꓛꓬ ꓠꓬ ꓝꓴꓲ ꓛꓳ ꓑꓸ ꓠꓲꓽ ꓛꓳ ꓑꓸ ꓕꓱ ꓡꓱ ꓗꓷ ꓡꓰ ꓕꓯ ꓬꓲ ꓢꓲ ꓒꓽ ꓟ ꓠꓬ ꓠꓲꓽ ꓗꓷ ꓡꓳ꓿ ꓪꓴ-ꓢ ꓢꓲ ꓬꓲ ꓢꓲ ꓒꓽ ꓬꓰ ꓠ ꓗꓹ ꓟ ꓬꓲ ꓢꓲ ꓒꓽ ꓠꓬ ꓠꓲꓽ ꓕꓱ ꓡꓱ ꓗꓷ ꓕꓯ ꓠꓲꓽ ꓡꓯꓼ ꓒꓯꓹ ꓗꓪ ꓔꓬ ꓟ ꓡ ꓞꓳ ꓔꓯ ꓙꓲ-ꓢꓴ ꓬꓲ ꓫꓵꓽ ꓡꓰ ꓪꓴꓻ ꓔꓯꓹ ꓡ ꓥ ꓕꓲ ꓐꓯ ꓫꓵꓽ ꓥ꓿ ꓫꓵꓸ ꓔꓯꓹ ꓡ ꓫꓵꓽ꓿ ꓮ ꓕꓯ ꓙꓲ-ꓢꓴ ꓠꓲ ꓪꓴꓻ ꓡꓲꓸ ꓔꓯꓹ ꓡ ꓕꓯ ꓣꓳ ꓠꓬ ꓠꓲꓽ ꓡꓯꓼ ꓒꓯꓹ ꓗꓪ ꓟꓽ ꓔꓬꓳ꓿ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓗꓷ ꓟ ꓑꓶꓸ ꓓꓴ ꓬꓰ-ꓢꓴ ꓬꓲ ꓫꓵꓽ ꓡꓰ ꓣꓳ ꓔꓯ ꓫꓴꓹ ꓗꓷ ꓕꓯ ꓣꓳ ꓠꓬ ꓠꓲꓽ ꓡꓯꓼ ꓒꓯꓹ ꓗꓪ ꓟꓽ ꓔꓬ꓾ ꓝꓴꓲ ꓠꓯꓸꓼ ꓗꓪ ꓧꓶ ꓣꓳ ꓟꓽ ꓔꓬ꓾ ꓫꓵꓻ ꓟ ꓠꓯꓸꓼ ꓗꓪ ꓟꓲ ꓣꓳ ꓟꓽ ꓔꓬ꓾ ꓣꓳ ꓠꓬ ꓙꓲ-ꓢꓴ ꓠꓯꓸꓼ ꓗꓪ ꓔꓬ꓿ ꓙꓲ-ꓢꓴ ꓠꓯꓸꓼ ꓗꓪ ꓔꓬ ꓢꓴ ꓠꓬ ꓙꓲˍ ꓟ ꓬꓲ ꓢꓶꓽ ꓓꓱꓼ ꓠ ꓗꓹ ꓥ ꓕꓱ ꓡꓱ ꓐꓯ ꓔ ꓥ꓿ ꓛꓱꓼ ꓡꓱꓼ ꓚ ꓔꓯ ꓝꓸ ꓔ ꓠꓬ ꓬꓲ ꓢꓶꓽ ꓓꓱꓼ ꓥ ꓐꓯˍ ꓟ ꓡꓰ ꓐꓰ ꓫꓴꓹ ꓣꓴˍ ꓟ ꓕꓱ ꓟ ꓔꓯ ꓟꓳꓸ꓾ ꓪꓴꓻ ꓡꓲꓸ ꓡ ꓟ ꓕꓱ ꓟ ꓔꓯ ꓟꓳꓸ ꓢꓲꓽ ꓫꓬ ꓕꓳ ꓶ ꓗꓪ ꓮꓽ ꓟꓬꓹ ꓘꓶꓽ ꓐꓯ ꓔ ꓥ ꓥ꓿ ꓬꓲ ꓪꓴꓸ ꓕꓲ ꓘꓶꓽ ꓠꓬ ꓫꓴꓹ ꓣꓴ ꓒꓵꓽ ꓕꓱ ꓡꓱ ꓐꓯ ꓔ ꓥ꓿ ꓬꓰ-ꓢꓴ ꓡꓰ ꓫꓴꓹ ꓣꓴ ꓒꓵꓽ ꓐꓶ ꓔ ꓥ ꓐꓯ ꓫꓵꓽ ꓥ꓿ ꓟ-ꓕꓲ 20:28 ꓗꓪ ꓥ꓿ ꓫꓴꓹ ꓣꓴ ꓒꓵꓽ ꓝꓮꓲ ꓒꓲ-ꓕꓱ ꓡꓰ ꓐꓯˍ ꓟ ꓥ꓿ ꓒꓲ-ꓕꓱ ꓕꓳ ꓶ 1 ꓒꓲ-ꓕꓱ ꓕꓳ ꓶ 1 ꓕꓱ 18꓾ 1 ꓒꓲ-ꓕꓱ 1 ꓕꓱ 18 ꓗꓪ ꓠꓬ ꓫꓴꓹ ꓓꓳ ꓡ ꓟ ꓒꓵꓽ ꓕꓱ ꓡꓱ ꓐꓯˍ ꓥ꓿ ꓣꓳ ꓔꓯ ꓫꓴꓹ ꓓꓳ ꓡ ꓟ ꓒꓵꓽ꓿ ꓕꓲ-ꓔꓳ 2 ꓕꓱ 14 ꓗꓪ ꓠꓬ ꓫꓴꓹ ꓓꓳ ꓡ ꓢꓲ ꓕꓱ ꓡꓱ ꓐꓯˍ ꓥ꓿ ꓫꓴꓹ ꓓꓳ ꓡ ꓢꓲ ꓕꓱ ꓡꓱ ꓐꓯˍ ꓥ꓿ ꓕꓲ-ꓔꓳ ꓕꓳ ꓶ ꓗꓪ ꓠꓬ ꓕꓲ-ꓔꓳ 2 ꓕꓱ 14 ꓗꓪ꓿ ꓣꓳ-ꓟ 3 ꓕꓱ 24 ꓗꓪ ꓠꓬ ꓫꓴꓹ ꓣꓴˍ ꓟ ꓕꓱ ꓡꓱ ꓐꓯ ꓔ ꓥ꓿ ꓫꓴꓹ ꓣꓴˍ ꓟ ꓫꓴꓹ ꓣꓴˍ ꓟ ꓥꓪ ꓟꓶˍ ꓟ ꓗꓪ ꓐꓰ ꓐꓯˍ ꓥ ꓣꓳ ꓟꓴꓽ ꓖꓪ ꓖꓪˍ ꓟ ꓖ-ꓡ-ꓕꓲ 3 ꓕꓱ 13 ꓗꓪ ꓠꓬ ꓫꓴꓹ ꓓꓳ ꓡꓺꓳ ꓕꓱ ꓡꓱ ꓐꓯˍ ꓥ꓿ ꓫꓴꓹ ꓓꓳ ꓡꓺꓳ ꓕꓱ ꓡꓱ ꓐꓯ ꓔ ꓥ꓿ ꓣꓳ ꓔꓯ ꓫꓴꓹ ꓓꓳ ꓡꓺꓳ꓿ ꓙꓱꓽ ꓘꓶꓽ ꓗꓪ ꓐꓰ ꓫꓴꓹ ꓓꓳ ꓡꓺꓳ꓿ ꓕꓲ ꓡꓱ 6 ꓕꓱ 20 ꓗꓪ ꓠꓬ ꓒꓵꓽ ꓡꓲ ꓪꓴ ꓔ ꓟ ꓕꓱ ꓡꓱ ꓐꓯˍ ꓥ꓿ ꓒꓵꓽ ꓡꓲ ꓪꓴ ꓔ ꓟ ꓣꓳ ꓔꓯ ꓠꓬ ꓒꓵꓽ ꓡꓲ ꓪꓴ ꓔ ꓫꓵꓽ ꓥ ꓠꓴ ꓥ꓿ 2 ꓒꓲ-ꓕꓱ 2 ꓕꓱ 1 ꓗꓪ ꓠꓬ ꓫꓴꓹ ꓣꓴ ꓕꓱ ꓡꓱ ꓐꓯˍ ꓥ꓿ ꓕꓱ ꓟꓬ ꓘꓶꓽ ꓟ ꓠꓬ ꓙꓲ-ꓢꓴ ꓡꓰ ꓣꓳ ꓔꓯ ꓫꓴꓹ ꓔ ꓟ ꓔꓯ ꓟꓳꓸ ꓖꓴ ꓟꓳꓸ ꓖꓶˍ ꓟ ꓐꓯ ꓘꓶꓽ ꓥ ꓥ꓿ ꓘꓶꓽ ꓫꓵꓽ ꓡꓱ ꓗꓪ ꓫꓴꓹ ꓐꓯˍ ꓟ ꓠꓴ ꓪꓽ ꓢꓲ ꓑ ꓙꓽ ꓝꓳˍ꓿ ꓠꓬꓲꓸ ꓟꓲ ꓟ ꓣꓳ ꓦꓬꓼ ꓠꓬꓲ ꓗꓪ ꓠꓬ ꓙꓲ ꓔꓲ ꓗꓪ ꓖꓰ ꓕꓯ ꓡ ꓞꓳ ꓪꓴꓽ ꓔꓲ ꓫꓵꓽ ꓠꓬ ꓟꓽ ꓙꓳ ꓥ꓿ ꓮ ꓪꓯꓼ ꓪꓴꓽ꓾ ꓮ ꓠꓬꓲꓽ ꓪꓴꓽ꓾ ꓮ ꓖꓸ ꓪꓴꓽ꓾ ꓳ ꓒꓬꓽ ꓟꓲꓸ ꓪꓴꓽ ꓕꓱ ꓡꓯꓼ ꓡꓰ ꓬꓰ ꓔꓬ ꓥ꓿ ꓜꓽ ꓓꓴ ꓓꓳꓻ ꓓꓴ ꓪꓴꓽ꓿ ꓮ ꓠꓱ ꓟ ꓦꓬꓼ ꓠꓬꓲ ꓒꓳ-ꓡꓳ ꓐꓴ ꓦꓬꓼ ꓠꓬꓲ ꓗꓪ ꓠꓬ ꓙꓲ ꓗꓪ ꓙꓰ ꓐꓷˍ ꓠꓬ ꓡ ꓞꓳ ꓪꓴꓽ ꓔꓬ ꓫꓵꓽ ꓥ ꓥ꓿ ꓜꓽ ꓖꓴ ꓡꓯꓸ꓾ ꓜꓽ ꓟꓶ ꓡꓯꓸ꓾ ꓞꓳ ꓟꓳꓽ꓾ ꓜꓽ ꓠꓱ ꓮ ꓡꓲ ꓫꓵꓽ ꓖꓶ ꓗꓪ ꓪꓴꓽ ꓗꓷ ꓔ ꓥꓳ꓿ ꓮ ꓕꓯ ꓒꓴ ꓙꓳ ꓢꓴ ꓠꓬ ꓮ ꓡꓲ ꓫꓵꓽ ꓠꓯꓹ ꓟꓲ ꓪꓴꓻ ꓔꓯꓹ ꓡ ꓓ꓿ ꓖꓳ ꓟ ꓠꓬ ꓚꓳ ꓑꓸ ꓥ ꓫꓵꓽ꓿ ꓕꓲ ꓗ ꓕꓲ ꓧꓪ ꓟ ꓠꓬ ꓚꓳ ꓑꓸ ꓪꓴꓽ ꓔꓬ ꓫꓵꓽ꓿ ꓕꓲ ꓗ ꓕꓲ ꓧꓪ ꓟ ꓠꓬ ꓢꓴ ꓟꓵꓽ ꓗꓪ ꓓꓶꓽ ꓡꓯꓽ ꓘꓳ ꓢꓲ ꓠꓬꓲ ꓣꓴ ꓔꓯꓹ ꓡ ꓟ ꓡ ꓞꓳ ꓔꓯ ꓪꓴꓽ ꓔꓬ ꓫꓵꓽ꓿ ꓮ ꓕꓯ ꓪꓴꓻ ꓔꓯꓹ ꓡ ꓕꓯ ꓠꓬ ꓮꓸ ꓫꓵ ꓝꓲ ꓤ ꓡꓰ ꓠꓴ ꓔꓯ ꓓ꓾ ꓓꓶꓽ ꓡꓰ ꓠꓴ ꓔꓯ ꓓ꓾ ꓔꓲꓸ ꓡꓰ ꓠꓴ ꓔꓯ ꓓ꓾ ꓑꓰꓹ ꓡꓰ ꓠꓴ ꓔꓯ ꓓ꓿ ꓬꓲ ꓢꓲ ꓒꓽ ꓮ ꓡꓲ ꓠꓲꓹ ꓫꓵ ꓠꓬ ꓮ ꓡꓲ ꓬꓰ ꓫꓵꓽ꓿ ꓮꓸ ꓫꓵ ꓑꓶꓸ ꓓꓴ ꓠꓬ ꓪꓴꓻ ꓔ ꓫꓵꓽ꓿ ꓪꓴꓻ ꓔ ꓢꓴ ꓟ ꓔꓯ ꓥ ꓫꓵꓽ꓿ ꓮ ꓕꓯ ꓧꓶꓸ ꓕꓯ ꓣꓳ ꓝꓴꓲ ꓠꓯꓸꓼ ꓗꓪ ꓔꓬ ꓕꓯ ꓣꓳ ꓔꓯ ꓟꓲ ꓖꓳ ꓡꓱ ꓠꓲꓽ ꓔꓯ ꓪꓴꓽ ꓗꓷ ꓫꓵꓽ꓿ ꓠꓲꓽ ꓡꓯꓼ ꓒꓯꓹ ꓗꓪ ꓡꓰ ꓔꓬ ꓫꓵꓽ꓿ ꓠꓲꓽ ꓠꓬ ꓣꓳ ꓔꓯ ꓡꓲ ꓠꓲ ꓫꓵ ꓬꓰ꓾ ꓚꓴꓹ ꓠꓲ ꓫꓵ ꓚꓴꓹ꓾ ꓔꓲꓸ ꓠꓲ ꓫꓵ ꓔꓲꓸ ꓥ꓾ ꓑꓰꓹ ꓠꓲ ꓫꓵ ꓑꓰꓹ꓾ ꓬꓲ ꓠꓲ ꓫꓵ ꓪ ꓡꓰ ꓕꓲ ꓠꓵ ꓔꓬ ꓫꓵꓽ꓿ ꓖꓳ ꓡꓱ ꓟꓲ ꓖꓳ ꓟ ꓗꓪ ꓐꓰ ꓬꓰ-ꓢꓴ ꓣꓳ ꓐꓱ ꓶ ꓫꓵꓻ ꓙ ꓗꓷ ꓢꓲ ꓠꓬꓲ ꓪꓴ-ꓢ ꓦꓶꓻ ꓠꓲꓹ ꓟꓯ ꓝꓴꓲ ꓟꓯ ꓕꓱ ꓡꓱ ꓢꓲ ꓫꓵꓻ ꓙ ꓗꓷ ꓕꓯ ꓣꓳ ꓔꓯ ꓬꓰ-ꓢꓴ ꓡꓰ ꓫꓴꓹ ꓓꓳ ꓡꓳ ꓕꓱ ꓡꓱ ꓐꓯˍ ꓫꓵꓽ ꓥ꓿ ꓮ ꓕꓯ ꓣꓳ ꓔꓯ ꓪꓴꓻ ꓔ ꓟ ꓠꓬ ꓒꓴ ꓐꓲ ꓫꓵ ꓟꓽ ꓥ꓿ ꓚꓳ ꓑꓸ ꓪꓴꓻ ꓠꓬ ꓒꓴ ꓐꓲ ꓫꓵ ꓗꓪ ꓙ ꓪꓴꓻ ꓔ꓿ ꓣꓳ ꓔꓯ ꓪꓴꓻ ꓔ ꓟ ꓠꓬ ꓙꓲ-ꓢꓴ ꓬꓲ ꓫꓵꓽ ꓗꓪ ꓐꓰ ꓪꓴꓻ ꓔ ꓥ꓿ ꓒꓴ ꓫꓵ ꓕꓯꓽ ꓢꓲ ꓒꓵꓽ ꓥ ꓐꓱ ꓫꓵꓽ ꓥ꓿ ꓫꓴꓹ ꓣꓴˍ ꓟ ꓕꓱ ꓟ ꓠꓬ ꓣꓳ ꓐꓱ ꓶ ꓐꓯ ꓕꓯ ꓬꓲ ꓒꓵꓽ ꓟꓽ ꓒꓵꓽ ꓟ ꓡꓲ ꓗꓹ ꓥ ꓔꓳ ꓔꓳ ꓖꓶ ꓡ ꓫꓵꓽ ꓪꓴ-ꓢ ꓡꓰ ꓣꓳ ꓙꓲ ꓗꓷ ꓠꓬ ꓣꓳ ꓔꓯ ꓖꓶ ꓡ ꓫꓵꓽ꓿ ꓙꓲ-ꓢꓴ ꓠꓬ ꓪꓴ-ꓢ ꓤ ꓠꓱ ꓒꓬꓱꓼ ꓡ ꓫꓵꓽ꓿ ꓖꓳ ꓡꓱ ꓟꓲ ꓪꓴ-ꓢ ꓐꓱ ꓶ ꓐꓯ ꓕꓯ ꓠꓬ ꓒꓵꓽ ꓡꓳꓹ ꓬꓰ ꓫꓵꓽ ꓥ ꓥ꓿ ꓬꓲ ꓤ ꓔꓲ ꓮꓽ ꓘꓶꓸ ꓒꓵꓽˍ ꓟ ꓬꓲ ꓒꓵꓽ ꓐꓯ ꓞꓷꓹ ꓟꓽ ꓠ ꓟ ꓬꓲ ꓤ ꓔꓲ ꓣꓳ ꓔꓯ ꓖꓶ ꓡ ꓫꓵꓽ ꓥ ꓥ꓿ ꓬꓰ-ꓢꓴˍ ꓟꓲ ꓬꓲ ꓢꓯꓼ ꓟꓬ ꓕꓯ ꓟ ꓣꓳ ꓔꓯ ꓖꓶ ꓔ ꓫꓵꓽ ꓥ ꓥ꓿ ꓘꓶꓽ ꓫꓵꓽ ꓡꓱ ꓗꓪ ꓣꓳ ꓡꓳꓸ ꓠꓬꓲ ꓕꓯ ꓠꓬ ꓜꓽ ꓪꓴꓽ꓾ ꓜꓽ ꓪꓴꓽ ꓐꓯ ꓕꓯ ꓢꓷꓸˍ ꓥ꓿ ꓜꓽ ꓪꓴꓽ ꓕꓯ ꓟ ꓠꓬ ꓮ ꓒꓴ ꓥ꓾ ꓮ ꓔ ꓒ꓾ ꓮ ꓐꓲ ꓐꓯ ꓢꓴ ꓙꓳ ꓥ꓿ ꓜꓽ ꓪꓴꓽ ꓕꓱ ꓟ ꓠꓬ ꓪꓴ-ꓢ ꓔꓯ ꓥ ꓥ꓿ ꓘꓶꓽ ꓫꓵꓽ ꓡꓱ ꓦꓬꓼ ꓠꓬꓲ ꓗꓪ ꓜꓽ ꓟꓶ ꓤ ꓠꓬ ꓟꓽ ꓢꓷꓸ ꓥ꓿ ꓖꓳ ꓡꓱ ꓟꓲ ꓞꓳ ꓑꓸ ꓤ ꓬꓲ ꓪꓴꓸ ꓦꓵꓻ ꓡ ꓟ ꓡꓲ ꓕꓲ ꓣꓳ ꓥ ꓟꓲ ꓪꓴ-ꓢ ꓔꓯ꓿ ꓮ ꓕꓯ ꓪꓴ-ꓢ ꓔꓯ ꓟ ꓥ ꓕꓯ ꓠꓬ ꓪꓴ-ꓢ ꓦꓲ ꓗꓪ ꓔꓬ ꓝꓲ ꓠ ꓗꓹ꓾ ꓪꓴ-ꓢ ꓔꓯ ꓣꓱꓽ ꓙ ꓝꓲ ꓠ ꓗꓹ꓿ ꓖꓳ ꓡꓱ ꓟꓲ ꓬꓲ ꓐꓹ ꓐ ꓟꓹ ꓟ ꓠꓬ ꓪꓴ-ꓢ ꓔꓯ ꓪꓴꓸ ꓡꓰ ꓟꓽ ꓣꓱꓽ ꓙ ꓝꓲ ꓠꓲꓹ ꓫꓵ ꓐꓷˍ ꓠꓬ꓾ ꓚꓲ ꓛꓬ ꓦꓲ ꓗꓪ ꓔꓬ ꓝꓲ ꓠꓲꓹ ꓫꓵ ꓐꓷˍ ꓠꓬ ꓪꓴꓻ ꓠ ꓗꓹ ꓫꓵꓽ꓾ ꓫꓴꓹ ꓠ ꓗꓹ ꓫꓵꓽ ꓥ꓿ ꓒꓴ ꓗꓪ ꓚꓳ ꓔꓲ ꓒ ꓠꓬ ꓠꓬꓲ ꓒꓯꓼ ꓐꓯ ꓠꓬ ꓪꓴꓸ ꓠꓬꓲ ꓒꓯꓼ ꓐꓶ ꓠ ꓔꓳ ꓫꓵꓽ꓿ ꓐꓶ ꓟꓽ ꓘꓵ ꓐꓷˍ ꓠꓬ ꓮ ꓜ ꓮ ꓜ ꓒꓳꓽ ꓖꓶ ꓬꓰ ꓠꓸ ꓫꓵꓽ ꓥ꓿ ꓦ ꓐ ꓕꓲ ꓟ ꓔꓯ ꓐꓶ ꓔꓯ ꓐꓶ ꓕꓲ ꓮ ꓟꓶ ꓦꓲ ꓒꓳꓽ ꓟꓳ ꓓꓳ ꓢꓯꓼ ꓒꓳꓽ ꓠꓬꓲ ꓪ ꓡꓰ ꓥ꓿ ꓪꓴꓸ ꓡꓰ ꓖꓶ ꓬꓰ ꓠꓸ ꓫꓵꓽ꓿ ꓓꓳ ꓙꓰ ꓕꓳ ꓶ 13 ꓕꓱ 11 ꓝꓲꓸ ꓗꓪ ꓐꓰ 13 ꓝꓲꓸ ꓗꓪ ꓛꓲ ꓐꓯ ꓔ ꓥ꓿ ꓜꓽ ꓪꓴꓽ ꓔꓯ ꓫꓵꓸ ꓠ ꓗꓹ꓾ ꓫꓴꓹ ꓠ ꓗꓹ꓿ ꓦ ꓡꓱ ꓐꓯ ꓠꓬ ꓜꓽ ꓪꓴꓽ ꓠꓬ ꓪꓴ-ꓢ ꓔꓯ ꓟ ꓙꓱꓽ ꓪꓴꓸ ꓐꓯ ꓕꓯ ꓢꓷꓸ꓿ ꓙꓱꓽ ꓪꓴꓸ ꓐꓯ ꓕꓯ ꓙꓱꓽ ꓤ ꓬꓲ ꓪꓴꓸ ꓦꓵꓻ ꓡ ꓟ ꓥ꓿ ꓕꓯ ꓟ ꓖꓶ ꓮꓽ ꓡ ꓬꓲ ꓑꓸ ꓡꓰ ꓥ ꓐꓷˍ ꓥꓳ ꓥ ꓓꓵꓽ ꓙꓽ ꓠꓬ ꓥ꓿ ꓬꓲ ꓟ ꓖꓶ ꓐꓹ ꓟꓽ ꓢꓷꓸ ꓕꓯ ꓟ ꓬꓲ ꓑꓸ ꓬꓲ ꓟ ꓕꓯ ꓟ ꓥꓪ ꓖꓶ ꓟꓽ ꓢꓷꓸ ꓥ꓿ ꓬꓲ ꓪꓴꓸ ꓟ ꓙꓱꓽ ꓤ ꓬꓲ ꓪꓴꓸ ꓦꓵꓻ ꓡ ꓟ ꓡꓯꓸ ꓟꓲ ꓙꓱꓽ ꓤ ꓟ ꓬꓲ ꓠꓬꓲꓽ ꓫꓵꓽ ꓙꓳˍ ꓥ ꓥ꓿ ꓫꓬꓹ ꓫꓵꓽ ꓕꓲ ꓫꓵꓽ꓾ ꓟꓽ ꓫꓬꓹ ꓫꓵꓽ ꓕꓲ ꓫꓵꓽ꓾ ꓪꓴ-ꓢ ꓡꓰ ꓔꓲ ꓖꓶ ꓠꓸ ꓫꓵꓽ ꓕꓲ ꓫꓵꓽ꓾ ꓪꓴ-ꓢ ꓡꓰ ꓔꓲ ꓖꓶ ꓟꓽ ꓠꓸ ꓫꓵꓽ ꓕꓲ ꓫꓵꓽ ꓕꓲ ꓙꓳˍ ꓕꓯ ꓠꓬ ꓫꓬꓹ ꓟ ꓙꓱꓽ ꓤ ꓠꓬ ꓪꓴ-ꓢ ꓡꓰ ꓔꓲ ꓖꓶ ꓡꓯ ꓕꓲ ꓐꓱ ꓫꓵꓽ ꓥ꓿ ꓮ ꓕꓯ ꓟꓽ ꓫꓬꓹ ꓟ ꓙꓱꓽ ꓤ ꓥꓳ ꓐꓯ ꓠꓲ ꓪꓴ-ꓢ ꓟꓽ ꓠꓵ ꓥ꓿ ꓪꓴ-ꓢ ꓟꓽ ꓠꓵ ꓕꓯ ꓠꓲ ꓬꓲ ꓢꓲ ꓒꓽ ꓟ ꓠꓲ ꓒꓴ ꓗꓪ ꓙꓳ ꓫꓵꓸ ꓠ ꓗꓹ ꓫꓵꓽ꓾ ꓫꓴꓹ ꓠ ꓗꓹ ꓫꓵꓽ꓿ ꓮ ꓕꓯ ꓫꓴꓹ ꓟꓽ ꓐ ꓡ ꓐꓯ ꓐꓯ ꓠꓲ ꓬꓲ ꓗꓷ ꓝꓲꓸ ꓲ ꓘꓳ ꓩꓴ ꓕꓱ ꓡꓱ ꓐꓯ ꓥ꓿ ꓮ ꓟ ꓠꓬ ꓫꓵꓻ ꓝꓲ ꓐꓯ ꓕꓲ ꓧꓪꓸ ꓥꓳ ꓥ꓿ ꓣꓳ ꓔꓯ ꓟꓽ ꓥ ꓫꓵꓽ꓿ ꓣꓳ ꓦꓵꓻ ꓔ ꓖꓶ ꓬꓲ ꓪꓴꓸ ꓕꓲ ꓟ ꓟ ꓣꓳ ꓔꓯ ꓟꓽ ꓥ ꓫꓵꓽ꓿ ꓪꓴ-ꓢ ꓔꓯ ꓥ ꓟ ꓑꓶꓸ ꓓꓴ ꓠꓴ ꓒꓴ ꓐꓶ ꓢꓲ ꓠꓴ ꓫꓵꓸ ꓟꓽ ꓐ ꓡ ꓕꓯ ꓬꓲ ꓗꓷ ꓝꓲꓸ ꓲ ꓘꓳ ꓩꓴ ꓕꓲ ꓐꓱ ꓫꓵꓽ ꓥ꓿ ꓟꓽ ꓫꓬꓹ ꓟ ꓙꓱꓽ ꓤ ꓕꓲ ꓐꓱ ꓫꓵꓽ꓿ ꓪꓴ-ꓢ ꓟꓽ ꓠꓵ ꓟ ꓙꓱꓽ ꓤ꓿ ꓖꓳ ꓟ ꓫꓱ ꓫꓱ ꓥꓳ ꓠꓬꓲ ꓠꓬꓲ 1 ꓒꓲ-ꓕꓱ 1 ꓕꓱ 18 19 ꓗꓪ ꓥ꓿ ꓙꓲ-ꓢꓴ ꓡꓰ ꓣꓳ ꓔꓯ ꓫꓴꓹ ꓔ ꓟ ꓕꓱ ꓟ ꓫꓱ ꓫꓱ ꓥ꓿ ꓮ ꓠꓱ ꓕꓯ ꓣꓳ ꓠꓬ ꓮꓽ ꓔꓳ ꓔꓳ ꓗꓪ ꓞꓳ ꓙꓳ ꓔꓬ꓾ ꓮꓽ ꓔꓳ ꓔꓳ ꓗꓪ ꓦꓬꓼ ꓠꓬꓲ ꓗꓳꓸ ꓔꓬ꓿ ꓮ ꓕꓯ ꓠꓬꓲ ꓠꓬꓲ ꓣꓳ ꓔꓯ ꓪꓴ-ꓢ ꓔꓯ ꓟ ꓒꓬꓱꓼ ꓡ ꓠꓹ ꓟ ꓙꓲ-ꓢꓴ ꓬꓲ ꓫꓵꓽ ꓡꓰ ꓣꓳ ꓔꓯ ꓫꓴꓹ ꓔ ꓥ꓿ ꓬꓲ-ꓩꓴ-ꓢꓳ 1 ꓕꓱ 7 ꓝꓲꓸ ꓗꓪˍ ꓟꓲ ꓙꓲ-ꓢꓴ ꓫꓵꓽ ꓡꓰ ꓣꓳ ꓔꓯ ꓫꓴꓹ ꓔ ꓟ ꓥ ꓡꓳ ꓕꓱ ꓡꓱ ꓐꓯˍ ꓥ꓿ ꓒꓴ ꓫꓵꓻ ꓕꓯꓽ ꓢꓲ ꓒꓵꓽˍ ꓟ ꓥ ꓡꓳ ꓥ꓿ ꓬꓲ ꓚꓲ ꓛꓬ ꓫꓵꓽ ꓬꓲ ꓚꓲ ꓛꓬ ꓢꓯꓼ ꓟꓬ ꓡꓰ ꓫꓴꓹ ꓔ ꓟ ꓥꓳ ꓕꓱ ꓡꓱ ꓐꓯˍ ꓥ꓿ ꓔꓯ ꓠꓽ ꓢꓲ ꓡ ꓥ꓿